ꓮꓽ ꓙꓵ ꓢꓴ ꓧꓪ ꓧꓪ ꓠꓬꓲ ꓟꓲ ꓕꓲ ꓡꓰ ꓐꓰ ꓪꓴ-ꓢ ꓐꓰ ꓘꓶꓽ ꓗꓪ ꓐꓰ ꓢꓯꓼ ꓖꓶ ꓡꓯꓽ ꓘꓳ ꓓꓴ꓾ ꓬꓲꓼ ꓠꓬꓲꓸ ꓖꓶ ꓡꓯꓽ ꓘꓳ ꓓꓴ꓾ ꓡꓱꓹ ꓔꓴ ꓖꓶ ꓡꓯꓽ ꓘꓳ ꓓꓴ ꓬꓲ ꓙꓲ ꓘꓳ ꓣꓴ ꓟꓶ ꓠꓬꓲ ꓮꓽ ꓘꓶꓸ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲ ꓟꓲ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓮ ꓡꓲꓳ ꓫꓵꓽ ꓡ ꓞꓳ ꓠꓬ ꓪꓴ-ꓢ ꓗꓴꓷꓼ ꓗꓪ ꓓꓵꓽ ꓙꓰ ꓓꓻˍ ꓟ ꓟꓸ ꓟꓲ ꓗꓪ ꓐꓰ ꓣꓳ ꓙꓻ ꓡꓯꓽ ꓘꓳ ꓠꓲꓹ ꓫꓵˍ꓿ ꓗꓴꓷꓼ ꓕꓲ ꓟ ꓘꓴꓽ ꓠꓯꓸꓼ ꓗꓪ ꓠꓬꓲꓸ ꓟꓲ ꓟꓲ ꓠꓯ ꓗꓪ ꓗꓴꓷꓼ ꓕꓲ ꓟ ꓘꓴꓽ ꓠꓯꓸꓼ ꓗꓪ ꓣꓳ ꓢꓳ ꓟꓵꓽ ꓗꓪ ꓢꓳ ꓡꓳ ꓗꓪ ꓙꓰˍ ꓟ ꓐꓯ ꓠꓬ ꓣꓳ ꓢ ꓫꓵꓽ ꓙꓳ ꓠ ꓔ ꓐꓷ꓿ ꓕꓲ ꓠꓬ ꓒ-ꓢꓲ-ꓑꓳ ꓐꓯˍ ꓟ ꓟꓽ ꓥ꓾ ꓢꓳ ꓟꓵꓽ ꓙꓰ ꓕꓳ ꓶ ꓟ ꓙꓳ ꓠ ꓔ ꓐꓷˍ꓿ ꓠꓬꓲꓽ ꓫꓵꓽ ꓕꓲ ꓫꓵꓽ ꓠꓬ ꓢꓳ ꓟꓵꓽ ꓙꓰ ꓠꓹ ꓟ ꓪꓲ-ꓢ ꓐꓯˍ ꓟ ꓙꓳˍ ꓐꓷ꓿ ꓪꓴꓸ ꓟ ꓡꓰ ꓟꓽ ꓡꓳꓹ ꓢꓲꓽ ꓐꓷ꓿ ꓢ ꓫꓵꓽ ꓕꓲ ꓫꓵꓽ ꓠꓬ ꓢꓳ ꓟꓵꓽ ꓙꓰ ꓕꓯ ꓪꓴꓸ ꓗꓪ ꓗꓪꓽ ꓫꓵꓽ ꓢꓴ ꓟ ꓠꓲ ꓢꓳ ꓟꓵꓽ ꓗꓪꓽ ꓫꓵꓽ ꓢꓴ ꓟ ꓠꓲ ꓲ-ꓟꓲ-ꓖꓷ-ꓫꓲ ꓐꓯˍ ꓟ ꓠꓲ ꓔꓶ ꓐꓯ ꓠꓲ ꓟꓽ ꓠꓬꓲꓸ ꓩꓴ ꓡ ꓙ ꓑꓳꓸ ꓠꓯ ꓢꓳ ꓟꓵꓽ ꓗꓪ ꓠꓲ ꓡꓯꓼ ꓠꓬꓲ ꓕꓲ ꓠꓬꓲ ꓢꓶ ꓟꓽ ꓓꓳ ꓫꓵꓽ ꓥ ꓐꓷˍ꓿ ꓥꓪ ꓠꓴꓽ ꓥ ꓟꓲ ꓕꓱ ꓡꓱ ꓔꓲ ꓠꓲ ꓔꓳꓹ ꓜꓳꓽ ꓔꓬ ꓟ ꓥꓳ ꓥ꓿ ꓖꓳ ꓡꓱ ꓥ ꓟꓲ ꓗꓴꓷꓼ ꓕꓲ ꓟ ꓘꓴꓽ ꓗꓪ ꓘꓴꓽ ꓘꓴꓽ ꓠꓯ ꓠꓯ ꓓꓵꓽ ꓙꓰˍ ꓕꓯ ꓠꓬ ꓪꓴꓸ ꓟꓶꓽ ꓖ ꓖ ꓠꓬꓲ ꓓꓵꓽ ꓙꓰ ꓟꓽ ꓠ ꓐꓷ ꓥ꓿ ꓪꓴꓸ ꓟꓶꓽ ꓖ ꓖ ꓠꓬꓲ ꓓꓵꓽ ꓙꓰ ꓟꓽ ꓠ꓿ ꓬꓲ ꓝꓲꓸ ꓬꓲ ꓙꓲꓽ ꓔꓯ ꓛꓳ ꓢꓲ ꓕꓲ ꓑꓹ ꓟ ꓟꓯꓼ ꓒ ꓔꓯ ꓗꓽ ꓠꓬ ꓟꓽ ꓗꓽ ꓠꓬ ꓐꓯ ꓠꓴ ꓗꓪ ꓙꓳ ꓠꓲ ꓫꓸ ꓪ ꓟꓸ ꓧꓳ ꓢꓴ ꓟ ꓡꓰ ꓬꓲ ꓧꓶꓽ ꓬꓰ ꓢꓲ ꓠꓽ ꓓ ꓐꓷ ꓥ꓿ ꓪ ꓕꓲ ꓑꓹ ꓠꓯꓹ ꓡꓯꓼ ꓕꓲ ꓟ ꓙꓳ ꓐꓯ ꓕꓽ ꓫꓵꓸ ꓓꓵ ꓖꓳ ꓢꓲ ꓠꓲ ꓣꓳ ꓟꓶ ꓢꓴ ꓡꓰ ꓖꓳ ꓡꓱ ꓓꓰ ꓙꓳ꓾ ꓣꓳ ꓟꓽ ꓟꓶ ꓢꓴ ꓕꓱ ꓡꓱ ꓓꓰ ꓙꓳ ꓪ ꓫꓵ ꓐꓴ ꓓꓴ ꓗꓴꓷꓼ ꓠꓯꓸꓼ ꓗꓪ ꓒꓴ ꓒꓴ ꓡꓯꓽ ꓡꓯ ꓟꓽ ꓓꓵꓽ ꓬꓰ ꓕꓯ ꓠꓲ ꓠꓲꓹ ꓟ ꓡꓰ ꓪꓴꓽ ꓧꓶ ꓮ ꓕꓯ ꓢꓲ ꓡꓳꓹ ꓥ ꓢꓲ ꓮ ꓡꓲ ꓗꓷ ꓡꓰ ꓥ ꓢꓲ ꓐꓴ ꓠꓲꓹ ꓟ ꓠꓯꓸꓼ ꓗꓪ ꓢꓲ ꓡꓲ ꓟ ꓟꓽ ꓙꓳ ꓕꓱ ꓡꓱ ꓗꓹ꓿ ꓖꓳ ꓡꓱ ꓡ ꓐꓯˍ ꓟꓲ ꓣꓳ ꓗꓴꓷꓼ ꓕꓲ ꓟ ꓘꓴꓽ ꓠꓯꓸꓼ ꓗꓪ ꓓꓵꓽ ꓙꓰ ꓠꓬ ꓮꓸ ꓫꓵ ꓥ ꓟꓲ ꓬꓲ ꓖ ꓙꓳ ꓙꓳ ꓙꓰ ꓕꓯ ꓠꓯ ꓪꓴꓸ ꓟꓶ ꓖ ꓖ ꓗꓹ ꓛꓲ ꓛꓲ ꓥ꓿ ꓣꓳ ꓕꓱ ꓡꓱ ꓓꓵꓽ ꓙꓰ ꓓꓻ ꓫꓵꓽ ꓥ ꓟꓲ ꓕꓱ ꓡꓱ ꓗꓹ ꓐꓷˍ ꓥ꓿ ꓟꓯ-ꓢꓲ-ꓗꓳ ꓡ ꓞꓳ ꓥꓳ ꓐꓯ ꓠꓬ ꓮ-ꓟꓷ-ꓣꓲ-ꓗ ꓟꓵꓽ ꓗꓪ ꓮꓽ ꓘꓶꓸ ꓙꓰ ꓠꓲꓹ ꓫꓵˍ ꓙꓳ꓿ ꓖꓳ ꓟ ꓑꓳꓸ ꓓꓴ ꓟꓲ ꓛꓬ ꓘꓴ ꓚꓴꓸ ꓢꓲ ꓦꓯꓸ ꓑꓶꓽˍ ꓡꓰ ꓟꓽ ꓥ꓾ ꓦꓯꓸ ꓑꓶꓽˍ ꓡꓰ ꓚꓴꓸ ꓢꓲ ꓮ-ꓟꓷ-ꓣꓲ-ꓗ ꓟꓵꓽ ꓗꓪ ꓓꓵꓽ ꓙꓰ ꓠꓹ ꓟ ꓐꓱ ꓕꓱ ꓡꓱ ꓮꓽ ꓘꓶꓸ ꓕꓱ ꓡꓱ ꓢꓯꓼ ꓕꓵꓼ ꓔꓬ ꓟ ꓟꓯ-ꓢꓲ-ꓗꓳ ꓡ ꓞꓳ ꓥ ꓟꓲ ꓕꓱ ꓡꓱ ꓥꓳ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓗꓴꓷꓼ ꓪꓴꓽ ꓡ ꓟ ꓗꓴꓷꓼ ꓗꓪ ꓠꓯꓼ ꓮꓽ ꓟꓬꓹ ꓙꓰ ꓠꓲꓹ ꓫꓵˍ ꓐꓷ꓿ ꓮ ꓟꓶ ꓣꓳ ꓮ-ꓫꓲ-ꓬ ꓟꓵꓽ ꓗꓪ ꓐꓯ ꓕꓯ ꓠꓬ ꓗꓳ-ꓣꓲ-ꓬ ꓡꓰ ꓔꓳꓸ ꓫꓵꓽ꓾ ꓙ-ꓑ ꓡꓰ ꓔꓳꓸ ꓫꓵꓽ ꓗꓪ ꓮꓽ ꓟ ꓖꓶ ꓙꓰ ꓠꓲꓹ ꓫꓵˍ꓿ ꓗꓳ-ꓣꓲ-ꓬ ꓟꓵꓽ ꓗꓪ ꓣꓳ ꓶꓻ ꓠꓲ ꓟꓽ ꓥ ꓙꓲˍ ꓟ ꓡꓰ ꓟꓽ ꓞꓲ ꓟꓲꓽ ꓪꓽ ꓟꓴ ꓠꓹ ꓟ ꓐꓱ ꓮꓽ ꓘꓶꓸ ꓢꓯꓼ ꓕꓵꓼ ꓔꓬ꓿ ꓕꓲ ꓐꓱ ꓔꓯ ꓠꓬ ꓙꓰ ꓡꓳꓹ ꓐꓷ꓿ ꓧꓪ ꓙꓳ ꓔꓯ ꓖꓪ ꓲ-ꓟꓲ-ꓖ-ꓣꓷ-ꓫꓲ ꓟ ꓡꓳꓹ ꓔ ꓮ ꓠꓯ ꓪꓴ-ꓢ ꓠꓬ ꓠꓯ ꓡꓳꓹ ꓣꓳ ꓟ ꓕꓱ ꓡꓱ ꓐꓯ ꓪ ꓚꓬ ꓥ꓿ ꓗꓴꓷꓼ ꓪꓴꓽ ꓡ ꓟ ꓗꓴꓷꓼ ꓗꓪ ꓠꓬ ꓮꓽ ꓟ ꓡꓰ ꓙꓰ ꓠꓲꓹ ꓫꓵ ꓟꓲꓽ ꓪꓽ ꓟꓴ ꓠꓲꓹ ꓫꓵ ꓕꓱ ꓡꓱ ꓗꓹꓳ ꓥ꓿ ꓮꓽ ꓘꓶꓸ ꓙꓲ ꓫꓸ ꓟ ꓠꓽ USA ꓐꓰ ꓮꓳ ꓢꓲ ꓐꓯ ꓟ ꓮꓴ-ꓢꓴ-ꓣꓲ-ꓬ ꓕꓱ ꓟ ꓠꓯ ꓮꓽ ꓘꓶꓸ ꓙꓲ ꓫꓸ ꓥ ꓐꓷˍ꓿ ꓖꓳ ꓡꓱ ꓟꓲ ꓮ ꓡꓲ ꓫꓸ ꓟꓲ ꓞꓳ ꓤ ꓐꓴ ꓠꓬ ꓖꓳ ꓡꓱ ꓙꓲ ꓠꓹ ꓟ ꓖꓳ ꓡꓱ ꓢꓯꓼ ꓕꓵꓼ ꓔꓬ ꓫꓵꓽ ꓥ ꓐꓷˍ ꓥ꓿ ꓖꓳ ꓡꓱ ꓥ ꓟꓲ ꓪꓴ-ꓢ ꓗꓴꓷꓼ ꓗꓪ ꓠꓬ ꓘꓴꓽ ꓘꓴꓽ ꓠꓯ ꓠꓯ ꓖꓶ ꓙꓰ ꓟꓽ ꓠ ꓐꓷˍ ꓥ꓿ ꓘꓴꓽ ꓘꓴꓽ ꓠꓯ ꓠꓯ ꓟꓲ ꓙꓰ ꓟꓽ ꓠ꓾ ꓒꓴ ꓖꓶ ꓢꓲ ꓠꓲ ꓢꓯꓼ ꓕꓵꓼ ꓢꓲ ꓥ ꓟꓲ ꓙꓰ ꓟꓽ ꓠ꓿ ꓪꓴ-ꓢ ꓗꓴꓷꓼ ꓠꓯꓸꓼ ꓗꓪ ꓟꓲ ꓮꓽ ꓘꓶꓸ ꓒꓵꓽ ꓟ ꓙꓵꓽ ꓗ ꓙꓳˍ꓾ ꓮꓽ ꓘꓶꓸ ꓠꓯꓸ ꓟ ꓙꓵꓽ ꓗ ꓙꓳˍ꓿ ꓖꓳ ꓡꓱ ꓟꓲ ꓛꓳ ꓠꓲꓹ ꓫꓵ ꓢꓴ꓾ ꓙꓲ ꓠꓲꓹ ꓫꓵ ꓢꓴ꓾ ꓢꓲ ꓒꓽ ꓠꓯ ꓠꓲꓹ ꓠꓵ ꓢꓴ ꓐꓱ ꓠꓽ ꓢ ꓢꓹ ꓡꓰ ꓔꓲ ꓥ ꓢꓲꓽ ꓐꓷˍ ꓥ ꓥ꓿ ꓠꓬꓲ ꓟꓲ ꓢꓴ ꓪꓽ ꓪꓽ ꓙ ꓐꓴ ꓠꓬ ꓡꓰ ꓐꓯˍ ꓪꓴ-ꓢ ꓔꓯ ꓦ ꓡꓱ ꓡ ꓕꓯ ꓙꓲ ꓒꓶꓽ ꓖꓶ ꓓꓳ ꓟꓽ ꓓ ꓙꓳ꓾ ꓬꓰ ꓗꓳ ꓖꓶ ꓛꓲ ꓟꓽ ꓓ ꓙꓳ ꓐꓯ ꓕꓯ ꓮ ꓠꓯ ꓕꓲ ꓠꓬꓲ ꓫꓸ ꓪꓳ ꓫꓵꓽ ꓐꓯꓳ꓿ ꓬꓲ ꓠꓬꓲ ꓠꓲꓹ ꓟ ꓗꓪ ꓟꓽ ꓥ ꓗꓹ ꓓꓰ ꓠꓲ ꓠꓲꓹ ꓟ ꓮ ꓡꓲ ꓐꓯ ꓟꓽ ꓡꓶꓸ ꓟ ꓐꓳ ꓓꓴ ꓕꓱ ꓡꓱ ꓬꓲ ꓠꓲꓹ ꓟ ꓗꓪ ꓘꓶꓸ ꓠꓬꓲ ꓞꓹ꓿ ꓖꓳ ꓡꓱ ꓟꓲ ꓠꓬꓲꓸ ꓟꓲ ꓣꓳ ꓪꓴ-ꓢ ꓤ ꓠꓱ ꓐꓴ ꓕꓲ ꓣꓳ ꓡꓰ ꓕꓲ ꓣꓳ ꓠꓬ ꓪꓴ-ꓢ ꓗꓴꓷꓼ ꓗꓪ ꓙꓰˍ ꓙꓳ ꓐꓯ ꓕꓯ ꓛꓳ ꓠ ꓗꓹ ꓙꓳ ꓕꓯ ꓣꓳ ꓐꓱ ꓶ ꓬꓲ ꓫꓸ ꓬꓲ ꓫꓸ ꓓꓴ ꓠꓽ ꓙꓳ ꓠꓽ ꓙꓳ ꓡꓰ ꓟꓽ ꓢꓲ ꓖꓳ ꓡꓱ ꓥ ꓟꓲ ꓣꓳ ꓛꓳ ꓠꓹ ꓟ ꓗꓪ ꓣꓳ ꓠꓬ ꓮꓸ ꓫꓵ ꓐꓵ ꓞꓹ ꓓꓴ ꓟ ꓙꓳ ꓠꓲꓹ ꓒꓴ ꓠꓲꓹ ꓡꓯꓼ ꓣꓳ ꓕꓱ ꓡꓱ ꓗꓹ ꓟ ꓥꓳ ꓥ꓿ ꓖꓳ ꓡꓱ ꓠꓬꓲ ꓪꓴ-ꓢ ꓗꓴꓷꓼ ꓗꓪ ꓓꓵꓽ ꓙꓰ ꓠꓹ ꓟ ꓙꓵꓽ ꓗ ꓠꓯꓸ ꓐꓯˍ ꓟꓲ ꓛꓳ ꓢꓴ ꓐꓱ ꓶ ꓠꓽ ꓮꓽ ꓘꓶꓸ ꓢ ꓟ ꓕꓲ ꓫꓵꓽ ꓥ ꓐꓷˍ꓿ ꓠꓬꓲꓸ ꓟꓲ ꓟꓲ ꓠꓯ ꓗꓪ ꓦ ꓡꓱ ꓚꓱꓹ ꓮꓽ ꓟꓬꓹ ꓠꓬ ꓟꓴꓽ ꓗꓪ ꓗꓴꓷꓼ ꓗꓪ ꓓꓵꓽ ꓙꓰ ꓠꓹ ꓟ ꓐꓱ ꓶ ꓢꓯꓼ ꓕꓵꓼˍ꓿ ꓠꓴ ꓦ ꓡꓱ ꓚꓱꓹ ꓗꓪ ꓡꓰ ꓢꓯꓼ ꓕꓵꓼ꓾ ꓥꓪ ꓦ ꓡꓱ ꓚꓱꓹ ꓗꓪˍ ꓟꓲ ꓕꓱ ꓡꓱ ꓢꓯꓼ ꓕꓵꓼ ꓓꓰꓽˍ꓿ ꓖꓳ ꓡꓱ ꓥ ꓟꓲ ꓢꓲ ꓒꓽ ꓬꓰ-ꓢꓴ ꓡꓰ ꓐꓯˍ꓾ ꓬꓳ-ꓦ ꓕꓳ 14 ꓕꓱ 6 ꓝꓲ ꓗꓪ ꓠꓬ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ ꓕꓱ ꓡꓱ ꓐꓯˍ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓐꓯ ꓔ ꓟ ꓐꓯ ꓘꓶ ꓕꓱ ꓡꓱ ꓙꓳˍ ꓥ꓿ ꓖꓳ ꓟ ꓑꓶꓸ ꓓꓴ ꓟꓴꓽ ꓗꓪ ꓗꓴꓷꓼ ꓗꓪ ꓙꓰ ꓠꓹ ꓟ ꓠꓬ ꓢꓲ ꓒꓽ ꓬꓰ-ꓢꓴ ꓔꓯ ꓙꓵꓻ ꓠ ꓔ ꓥ꓾ ꓢꓲ ꓒꓽ ꓬꓰ-ꓢꓴ ꓔꓯ ꓛꓳ ꓠ ꓗꓹ ꓥ꓿ ꓦꓲ-ꓐꓬꓱ ꓕꓳ 12 ꓕꓱ 1 ꓝꓲꓸ 2 ꓝꓲꓸ ꓗꓪ ꓠꓬ ꓢꓲ ꓒꓽ ꓬꓰ-ꓢꓴ ꓔꓯ ꓟꓬ ꓔꓱꓹ ꓡꓳꓸ ꓢꓲ ꓙꓰ ꓠ ꓗꓹ ꓥ ꓐꓰ ꓕꓱ ꓡꓱ ꓐꓯ ꓔ ꓟ ꓐꓯ ꓘꓶ ꓙꓳˍ ꓥ꓿ ꓖꓳ ꓡꓱ ꓠꓬꓲ ꓟꓴꓽ ꓗꓪ ꓗꓴꓷꓼ ꓗꓪ ꓓꓵꓽ ꓙꓰ ꓠꓹ ꓟ ꓣꓳ ꓬꓲ ꓪꓴꓸ ꓕꓲ ꓘꓶꓽ ꓠꓬ ꓣꓳ ꓠꓲꓹ ꓟ ꓔꓯ ꓫꓬꓹ ꓔꓱꓹ ꓢꓲ ꓠꓲ ꓪꓴ-ꓢ ꓗꓴꓷꓼ ꓗꓪ ꓓꓵꓽ ꓙꓰ ꓠ ꓗꓹ ꓡꓳ ꓐꓯˍ ꓟ ꓕꓱ ꓕꓲ ꓘꓶꓽ ꓥꓳ꓿ ꓕꓱ ꓟ ꓔꓯ ꓵ ꓠꓹ ꓟ ꓐꓱ ꓶ ꓠꓬ ꓡꓴꓽ ꓘꓹ ꓕꓳ ꓶ ꓗꓪ ꓡꓳꓸ ꓠꓬꓲ ꓡꓯ ꓥ꓿ ꓡꓴꓽ ꓘꓹ ꓕꓳ ꓶ 3 ꓕꓱ 4 ꓝꓲꓸ ꓗꓪ ꓐꓰ 6 ꓝꓲꓸ ꓗꓪ ꓛꓲ ꓕꓱ ꓡꓱ ꓐꓯˍ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓕꓳ ꓶ ꓗꓪ ꓡꓲ ꓛꓲ ꓗꓪ ꓡ ꓞꓳ ꓕꓲ ꓣꓳ ꓘꓴꓻ ꓔꓬ ꓟ ꓢꓯꓼ ꓠꓬ ꓢꓲ ꓒꓽ ꓙ ꓖꓴ ꓠꓴ ꓪꓽ ꓙꓽ ꓖꓶ꓿ ꓬꓲ ꓚꓱ ꓔꓱꓹ ꓔꓱꓹꓼ ꓐꓰ ꓫꓬꓹ ꓡꓳꓸ ꓘꓳꓽ ꓥ ꓕ ꓑꓳꓸ ꓔꓯ ꓡꓴꓽ ꓐꓲ ꓡꓰ ꓝꓲ ꓢꓲ ꓪꓽ ꓡꓳꓸ ꓪꓽ ꓔ ꓮꓽ ꓙꓵ ꓔꓯ ꓵ ꓡꓰ ꓝꓲˍ ꓥꓳ꓿ ꓖꓳ ꓖꓳ ꓧꓶꓸ ꓧꓶˍ ꓟ ꓔꓯ ꓔꓱꓹ ꓡꓰ ꓝꓲ ꓢꓲ ꓟꓳꓸ ꓟꓳꓸ ꓵ ꓵˍ ꓟ ꓙ ꓖꓴ ꓠꓬ ꓓꓲ ꓓꓲˍ ꓡꓰ ꓒꓬꓱꓼ ꓡ ꓥꓳ꓿ ꓞꓳ ꓫꓵꓽ ꓥ ꓕ ꓑꓳꓸ ꓠꓬ ꓪꓴ-ꓢ ꓬꓲ ꓢꓯꓼ ꓟꓬ ꓝꓸ ꓟ ꓣꓱꓽ ꓛꓰ ꓔꓯ ꓟꓳꓽ ꓪ ꓥꓳ ꓐꓰ ꓐꓳ ꓔ ꓟ ꓐꓯ ꓘꓶꓽˍ ꓡꓰ ꓐꓰ ꓒꓬꓱꓼ ꓡ ꓟ ꓥꓳ꓿ ꓟꓸ ꓟꓲ ꓕꓱ ꓟ ꓠꓬ ꓖꓳ ꓡꓱ ꓕꓲ ꓖꓶ ꓢꓴ ꓬꓳ-ꓦ ꓢꓷꓸ ꓙ ꓟꓳ ꓙ ꓘꓶꓽ ꓥꓳ꓿ ꓖꓳ ꓡꓱ ꓕꓲ ꓖꓶ ꓢꓴ ꓬꓳ-ꓦ ꓠꓬ ꓢꓲ ꓒꓽ ꓬꓰ-ꓢꓴ ꓟꓽ ꓡ ꓧꓶꓸ ꓕꓯ ꓗꓪ ꓙ ꓖꓴ ꓫꓬꓹ ꓢꓴ꓾ ꓙ ꓖꓴ ꓕꓴ ꓢꓴ꓾ ꓙ ꓖꓴ ꓕꓴ ꓢꓴ ꓕꓱ ꓟ ꓮꓽ ꓘꓶꓸ ꓣꓳ ꓚꓬ ꓐꓷ ꓥ꓿ ꓙ ꓖꓴ ꓕꓴˍ ꓟ ꓠꓬ ꓕꓲ ꓞꓲꓼ ꓕꓴ ꓡꓰ ꓕꓴ ꓓꓴ ꓟꓽ ꓓ꓾ ꓮ ꓠꓬꓲ ꓕꓴ ꓡꓰ ꓙꓲˍ ꓟ ꓕꓴ ꓑꓲ ꓟꓽ ꓓ ꓕꓱ ꓡꓱ ꓗꓹ ꓐꓷ ꓥ꓿ ꓖꓳ ꓡꓱ ꓠꓬꓲ ꓙ ꓖꓴ ꓕꓴˍ ꓟ ꓠꓽ ꓮꓽ ꓘꓶꓸ ꓣꓳ ꓚꓬ ꓫꓵꓽ ꓕꓲ ꓫꓵꓽ ꓥ ꓐꓷ꓿ ꓙꓳ ꓦꓲ ꓕꓲ ꓟ ꓥꓪ ꓔꓶ ꓠꓹ ꓟ ꓥ ꓟꓲ ꓪꓴꓸ ꓔꓴ ꓠꓹ ꓟ ꓮꓽ ꓘꓶꓸ ꓬꓲ ꓫꓸ꓾ ꓟꓲꓽ ꓑꓶꓸ ꓘꓳ-ꓟꓲ-ꓠꓲ-ꓕꓲ ꓟ ꓥ ꓟꓲ ꓟꓲꓽ ꓬꓰ ꓠꓹ ꓟ ꓮꓽ ꓘꓶꓸ ꓬꓲ ꓫꓸ ꓥ꓿ ꓖꓳ ꓡꓱ ꓕꓲ ꓗꓪ ꓖꓳ ꓡꓱ ꓕꓲ ꓖꓶ ꓢꓴ ꓬꓳ-ꓦ ꓠꓬ ꓢꓲ ꓒꓽ ꓬꓰ-ꓢꓴ ꓐꓱ ꓙ ꓖꓴ ꓕꓴ ꓢꓴ꓾ ꓙ ꓖꓴ ꓝꓲꓸ ꓢꓴ꓾ ꓢꓲ ꓒꓽ ꓬꓰ-ꓢꓴ ꓟꓽ ꓡ ꓕꓯ ꓕꓱ ꓪꓴ-ꓢ ꓗꓴꓷꓼ ꓠꓶꓽ ꓡꓳꓹ ꓟꓽ ꓥ꓾ ꓠꓲꓹ ꓟ ꓡꓶꓸ ꓡꓰ ꓟꓽ ꓥ ꓐꓰ ꓞꓳ ꓤ ꓐꓴ ꓔꓯ ꓬꓲꓼ ꓠꓬꓲꓸ ꓖꓶ ꓢꓴ꓾ ꓞꓳ ꓤ ꓐꓴ ꓔꓯ ꓠꓲꓹ ꓟ ꓧꓪꓸ ꓛꓲ ꓡ ꓠꓹ ꓟ ꓟꓲꓽ ꓬꓰ ꓢꓴ꓿ ꓖꓳ ꓡꓱ ꓠꓬ ꓡꓰ ꓐꓯ ꓖꓳ ꓗꓪ ꓝꓲꓸ ꓫ ꓢꓴ ꓖꓶ ꓡ ꓔꓯ ꓮ ꓥꓪ ꓠꓴꓽ ꓡꓰ ꓠꓹ ꓔ ꓐꓯ ꓔꓯ ꓮ ꓠꓴ ꓪꓽ ꓐꓯ ꓔ ꓟ ꓔꓯ ꓢꓲ ꓠꓬꓲ ꓒꓵꓽ ꓠꓬ ꓮꓽ ꓘꓶꓸ ꓕꓽ ꓖꓳ ꓐꓯˍ ꓥ꓿ ꓟꓯꓼ ꓤ ꓐꓴ ꓖꓶ ꓡ ꓥꓪ ꓠꓴꓽ ꓡꓰ ꓔ ꓐꓯ ꓔꓯ ꓑ ꓫꓬꓼ ꓐꓴ ꓔꓯ ꓜꓲꓽ ꓜꓲꓽ ꓑꓰꓹ ꓑꓰꓹ ꓕꓽ ꓬꓰ ꓠꓴ ꓪꓽ ꓙꓳˍ ꓟ ꓠꓲꓹ ꓗꓪ ꓫꓵ ꓐꓰ ꓞꓳ ꓤ ꓐꓴ ꓔꓯ ꓠꓲꓹ ꓟ ꓧꓪꓸ ꓛꓲ ꓡ ꓝꓲˍ ꓟ ꓕꓱ ꓡꓱ ꓬꓰˍ ꓐꓷ ꓥ꓿ ꓖꓳ ꓡꓱ ꓕꓲ ꓗꓪ ꓖꓳ ꓟ ꓠꓬꓲꓽ ꓗꓴꓸ ꓚ ꓗꓪ ꓬꓲ ꓟꓶꓽ ꓗꓪ ꓐꓯ ꓖꓶ ꓡ ꓟ ꓠꓬ ꓢꓴ ꓐꓯˍ ꓟ ꓡꓰ ꓐꓰ ꓕꓱ ꓗꓪ ꓔꓲ ꓒ ꓢ ꓚꓰ ꓡꓰ ꓬꓲ ꓤ ꓬꓳ-ꓦ ꓔꓯ ꓪꓴ-ꓢ ꓐꓯ ꓘꓶ ꓛꓲ ꓡ ꓡꓳ ꓐꓯˍ꓿ ꓮ ꓡꓲ ꓐꓯ ꓠꓬ ꓖꓳ ꓡꓱ ꓕꓲ ꓖꓶ ꓢꓴ ꓬꓳ-ꓦ ꓠꓬ ꓪꓴ-ꓢ ꓗꓪ ꓐꓰ ꓡ ꓟ ꓟꓷꓽ ꓠꓷꓹ ꓝꓸ ꓢꓴ ꓕꓲ ꓣꓳ ꓥꓳ ꓥ꓿ ꓖꓳ ꓟ ꓑꓶꓸ ꓓꓴ ꓬꓲ ꓡꓰ ꓐꓯ ꓓꓳ ꓡ ꓟ ꓠꓬ ꓪꓴ-ꓢ ꓐꓯ ꓘꓶ ꓬꓲ ꓔꓯ ꓛꓲ ꓡ ꓥ ꓐꓯˍ꓿ ꓮ ꓡꓲ ꓣꓳ ꓢꓴ ꓵ ꓗꓷ ꓟ ꓠꓯꓸꓼ ꓗꓪ ꓡꓰ ꓐꓯˍ ꓕꓲ ꓗꓪ ꓣꓳ ꓵ ꓗꓷ ꓟ ꓠꓯꓸꓼ ꓗꓪ ꓪꓴ-ꓢ ꓗꓴꓷꓼ ꓗꓪ ꓓꓵꓽ ꓙꓰ ꓠ ꓗꓹ ꓢꓴ ꓠꓬ ꓡꓳ ꓘꓳꓽ ꓥ ꓕ ꓑꓳꓸ ꓔꓯ ꓡꓴꓽ ꓐꓲ ꓡꓰ ꓝꓲ ꓐꓯˍ꓿ ꓡꓳ ꓘꓳꓽ ꓐꓯ ꓕꓯ ꓠꓬ ꓙꓳ ꓮꓽ ꓘꓶꓸ ꓵ ꓫꓵꓽ ꓥꓳ ꓡꓯ ꓟꓽ ꓥ꓿ ꓠꓲꓹ ꓟ ꓵ ꓢꓴ ꓚꓳ ꓑꓸ ꓬꓲꓼ ꓔꓬ ꓢꓴ ꓥ ꓠꓬ ꓬꓯꓼ ꓒꓲꓹ ꓬꓲꓼ ꓟꓯꓻ ꓔꓬ ꓢꓴ ꓞꓳ ꓤ ꓟꓽ ꓛꓵꓽ ꓐꓰ ꓓꓵꓽ ꓙꓽ ꓔꓬ ꓢꓴ ꓔꓯ ꓟꓲ ꓮ ꓔꓯ ꓔꓴ ꓡ꓾ ꓮ ꓔꓯ ꓧꓪꓸ ꓛꓲ ꓡ꓾ ꓮ ꓔꓯ ꓠꓲꓹ ꓟ ꓢꓰꓻ ꓡ꓾ ꓪꓴ-ꓢ ꓠꓯꓸꓼ ꓗꓪ ꓕꓲ ꓡꓲ ꓒꓬꓱꓼ ꓡ ꓝꓲ ꓐꓰ ꓞꓳ ꓤ ꓠꓲꓹ ꓟ ꓔꓯ ꓧꓪꓸ ꓛꓲ ꓠꓹ ꓟ ꓐꓱ ꓬꓲꓼ ꓠꓬꓲꓸ ꓖꓶ ꓔꓬ ꓟ ꓥ ꓐꓷ ꓥ꓿ ꓪꓽ ꓡꓳꓸ ꓪꓽ ꓔ ꓮꓽ ꓙꓵ ꓔꓯ ꓵ ꓡꓰ ꓝꓲ ꓠꓲꓹ ꓟ ꓟꓴ ꓢꓴ ꓟꓲ ꓓꓳꓽ ꓧꓪ ꓢꓴ ꓥ꓿ ꓚꓲ ꓛꓬ ꓘꓶꓽ ꓘꓹ ꓢꓴ ꓕꓲ ꓟꓵꓽ ꓐꓯ ꓠꓬ ꓑꓴꓽ ꓚꓰꓽ ꓢꓴ ꓥ꓿ ꓕꓱ ꓡꓱ ꓫꓵꓽ ꓠꓲꓹ ꓟ ꓙꓳ ꓢꓴ ꓔꓯˍ ꓟꓲ ꓧꓪꓸ ꓛꓲ ꓡ ꓢꓲ ꓠꓲ ꓮ ꓡꓲ ꓥ ꓟꓲ ꓵˍ ꓟ ꓠꓲꓹ ꓟ ꓗꓪ ꓐꓰ ꓕꓱ ꓡꓱ ꓐꓰ ꓙ ꓣꓳˍ ꓟ ꓠꓲꓹ ꓟ ꓗꓪ ꓐꓰ ꓠꓲꓹ ꓟ ꓡ ꓠ ꓗꓹ ꓡꓳ ꓐꓯˍ ꓥ꓿ ꓠꓲꓹ ꓟ ꓟꓴ ꓢꓴ ꓠꓬ ꓪꓴ-ꓢ ꓗꓴꓷꓼ ꓗꓪ ꓓꓵꓽ ꓙꓰ ꓫꓸ ꓥ꓿ ꓠꓲꓹ ꓟ ꓟꓴ ꓚꓲ ꓛꓬ ꓟꓲ ꓓꓳꓽ ꓢ ꓓꓳꓽ ꓔꓯ ꓕꓱ ꓡꓱ ꓐꓰ ꓟꓯꓼ ꓢꓲ ꓙꓬ ꓠꓬ ꓪꓴ-ꓢ ꓗꓹ ꓘꓶꓽ ꓠꓬ ꓪꓴ ꓟ ꓐꓱ ꓠꓬ ꓟꓽ ꓥ ꓐꓯˍ ꓥ꓿ ꓠꓲꓹ ꓟ ꓙꓬ ꓢꓲ ꓮ ꓡꓲ ꓥ ꓟꓬ ꓜꓽ ꓫꓵ ꓫꓵˍ ꓐꓰ ꓠꓲꓹ ꓟ ꓕꓱ ꓡꓱ ꓓꓵꓽ ꓙꓰ ꓢꓴ ꓠꓬ ꓪꓴ-ꓢ ꓗꓴꓷꓼ ꓗꓪ ꓛꓲ ꓓꓻ ꓥ ꓕꓱ ꓡꓱ ꓐꓯˍ ꓥ꓿ ꓝꓮꓲ ꓠꓬ ꓖꓳꓼ ꓖꓳꓼ ꓧꓶꓸ ꓧꓶˍ ꓟ ꓔꓯ ꓔꓱꓹ ꓡꓰ ꓝꓲ ꓕꓯꓽ ꓢꓲ ꓠꓲ ꓪꓴ-ꓢ ꓗꓴꓷꓼ ꓗꓪ ꓛꓲ ꓓꓻ ꓐꓷ ꓥ꓿ ꓠꓬꓲꓸ ꓟꓲ ꓔꓯ ꓥꓳꓽ ꓐꓯ ꓠꓬ ꓢꓲ ꓒꓲꓽ ꓢꓲ ꓒꓲꓽ ꓕꓲ ꓟ ꓐꓯ ꓠꓬ ꓢꓲ ꓒꓲꓽ ꓟ ꓕꓱ ꓡꓱ ꓖꓳꓼ ꓖꓳꓼ ꓔꓯ ꓠꓬ ꓣꓳ ꓦꓬꓼ ꓕꓯ ꓟꓽ ꓠꓸ ꓟ ꓮꓽ ꓡꓲ ꓕꓯ ꓡꓰ ꓕ ꓑꓳꓸ ꓔꓷꓹ ꓡ ꓡ ꓕꓯ ꓟꓽ ꓙꓵˍ ꓥ꓿ ꓢꓲ ꓘꓪ ꓕꓲ ꓟ ꓖꓳꓼ ꓟ ꓐꓴ ꓓꓳ ꓬꓰ ꓟꓽ ꓠ꓿ ꓖꓳ ꓡꓱ ꓟꓲ ꓢꓲ ꓘꓪ ꓕꓲ ꓟ ꓙꓲꓽ ꓙꓲ ꓗꓷ ꓔ ꓢꓲ ꓠꓲ ꓚꓵ ꓚꓵ ꓕꓲ ꓛꓱ ꓮ ꓔꓯ ꓙꓲꓽ ꓙꓲ ꓐꓯ ꓚꓵ ꓕꓲ ꓛꓱ ꓙꓲꓽ ꓙꓲ ꓔ ꓐꓯ ꓚꓵ ꓗꓷ ꓕꓯ ꓪꓵꓸ ꓡꓱꓸ ꓡꓱ ꓗꓷ ꓡꓰ ꓕꓯ ꓠꓬ ꓟꓴ ꓠꓬ ꓣꓱꓽ ꓓ ꓪ ꓕꓽ ꓕꓽ ꓕꓯ ꓢꓲ ꓠꓲ ꓣꓳ ꓦꓲ ꓗꓪ ꓫꓬꓹ ꓔ ꓟ ꓡꓰ ꓐꓰ ꓣꓳ ꓠꓲꓹ ꓟ ꓕꓲ ꓟ ꓔꓯ ꓥ ꓖꓳꓼˍ ꓟ ꓧꓶˍ ꓟ ꓬꓲ ꓫꓱꓹ ꓕꓲ ꓟ ꓔꓯ ꓠꓬ ꓪꓴ-ꓢ ꓬꓲ ꓐꓯ ꓘꓶꓽ ꓗꓪ ꓐꓰ ꓓꓶꓽ ꓠꓴꓽ ꓡꓰ ꓝꓲ ꓠ ꓗꓹ ꓫꓵꓽ ꓥꓳ ꓥ꓿ ꓧꓳꓺ ꓔꓯ ꓓꓶꓽˍ ꓟ ꓐꓰ ꓮꓸ ꓔꓳꓸ ꓮ ꓟꓶ ꓮꓸ ꓕꓽ ꓕꓲ ꓛꓲ ꓓꓶꓽ ꓠꓹ ꓟ ꓐꓱ ꓠꓬ ꓮꓸ ꓔꓳꓸˍ ꓐꓰ ꓓꓶꓽ ꓐꓲ ꓕꓲ ꓟ ꓮꓽ ꓘꓶꓸ ꓣꓱꓽ ꓬꓯꓼ ꓥ꓿ ꓖꓳ ꓢꓲ ꓠꓬꓲ ꓮꓸ ꓕꓽ ꓠꓵˍ ꓟ ꓓꓶꓽ ꓟꓶ ꓓꓻˍ ꓟ ꓡꓰ ꓐꓰ ꓠꓬꓲꓸ ꓟꓲ ꓪꓴ-ꓢ ꓗꓴꓷꓼ ꓠꓯꓸꓼ ꓗꓪ ꓓꓵꓽ ꓙꓰ ꓢꓴ ꓥ ꓟꓲ ꓠꓲꓹ ꓟ ꓟꓸ ꓟ ꓖꓶ ꓡꓽ ꓡ ꓘꓶꓽ ꓘꓹ ꓢꓴ ꓟ ꓖꓶ ꓠꓲꓹ ꓟ ꓟ ꓔꓯ ꓙ ꓣꓳꓽ ꓢꓲ ꓕꓱ ꓡꓱ ꓗꓷ ꓡꓰ ꓠꓬꓲ ꓪꓴ-ꓢ ꓗꓴꓷꓼ ꓗꓪ ꓛꓲ ꓓꓻ ꓫꓵꓽ ꓥꓳ꓿ ꓖꓳ ꓟ ꓑꓶꓸ ꓓꓴ ꓕꓲ ꓬꓳ-ꓦ ꓕꓳ 1 ꓕꓱ 47 ꓝꓲ ꓗꓪ ꓠꓬ ꓢꓲ ꓒꓽ ꓬꓰ-ꓢꓴ ꓠꓬ ꓮ ꓡꓲ ꓐꓯ ꓠ-ꓕ-ꓠꓲ ꓔꓯ ꓮ ꓡꓲ ꓐꓯ ꓖꓳ ꓔꓱꓹ ꓠꓬ ꓖꓳ ꓠꓲꓹ ꓟ ꓙꓳˍ ꓟ ꓬꓲ-ꓢꓷ-ꓡꓰ ꓡ ꓞꓳ ꓚꓵ ꓕꓱ ꓡꓱ ꓐꓯ꓿ ꓖꓳ ꓠꓬꓲꓸ ꓟꓲ ꓣꓳ ꓕꓱ ꓡꓱ ꓕꓱ ꓥ ꓟꓲ ꓠꓲꓹ ꓟ ꓠꓯꓸꓼ ꓗꓪ ꓣꓳ ꓡꓰ ꓮ ꓡꓲ ꓫꓵꓽ ꓙꓳˍ ꓐꓯˍ ꓟ ꓣꓳ ꓓꓵꓽ ꓙꓽ ꓓꓴ ꓥꓳ꓿ ꓬꓲꓼ ꓤ ꓠꓬꓲ ꓤ ꓐꓴ ꓥ ꓣꓳ ꓠꓲꓹ ꓟ ꓡꓰ ꓗꓹ ꓡ ꓐꓯˍ ꓟ ꓣꓳ ꓢꓷꓸ ꓠꓯꓹ ꓟ ꓥ ꓡꓳ꓿ ꓟ-ꓕꓲ-ꓕꓳ 5 ꓕꓱ 8 ꓝꓲꓸ ꓗꓪ ꓥ ꓟꓲ ꓠꓲꓹ ꓟ ꓢꓲꓽ ꓫꓬ ꓢꓴ ꓠꓬ ꓪꓴ-ꓢ ꓔꓯ ꓟꓳꓻ ꓪ ꓥꓳ ꓕꓱ ꓡꓱ ꓐꓯˍ꓿ ꓖꓳ ꓡꓱ ꓠꓬꓲ ꓣꓳ ꓦ ꓡꓱˍ ꓟ ꓕꓱ ꓟ ꓠꓬ ꓪꓴ-ꓢ ꓔꓯ ꓢꓲ ꓒꓽ ꓔꓯ ꓟꓳꓻ ꓪ ꓠꓹ ꓟ ꓥꓳ ꓥ꓿ ꓥꓪ ꓠꓴꓽ ꓲ-ꓓꓲ-ꓬ ꓗꓪ ꓙꓰ ꓕꓯ ꓥꓪ ꓠꓴꓽ ꓠꓬ ꓟꓲ ꓪꓸ ꓗꓪ ꓐꓰ ꓬꓸ ꓛꓬ ꓡꓯꓽ ꓗꓪ ꓠꓬ ꓟꓳꓼ ꓡꓳ ꓠꓬꓲꓽ ꓙꓲ ꓗꓪ ꓛꓲ ꓠ ꓔ ꓪꓳ ꓫꓵꓽ ꓥꓳ꓿ ꓟꓳꓼ ꓡꓳ ꓠꓬꓲꓽ ꓙꓲ ꓗꓪ ꓛꓲ ꓠ ꓔ ꓕꓯ ꓠꓬ ꓙ ꓖꓴ ꓕꓲ ꓕꓱ ꓠꓬ ꓜꓽ ꓬꓲꓼ ꓡꓳ ꓐꓯˍ ꓟ ꓗꓪ ꓮꓸ ꓙꓵ ꓕꓲ ꓓꓴꓽ ꓬꓰ ꓒ ꓕꓲ ꓫꓵ ꓕꓯ ꓟꓳꓻ ꓓꓳ ꓟ ꓙꓬ ꓬꓰ ꓕꓲ ꓦꓲ ꓟ ꓠꓬ ꓕꓲ ꓦꓲ ꓟ ꓙꓲ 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 ꓠꓯ ꓕꓲ ꓦꓲ ꓟ ꓙꓬ ꓕꓯ ꓠꓬ ꓡꓲ ꓟ ꓬꓰ ꓙꓳ ꓡꓯꓼ ꓙꓳ ꓙꓳ ꓕꓲ ꓕꓱ ꓙꓬ ꓠꓬ ꓐꓷ ꓮ ꓡꓲ ꓫꓬꓹ ꓡꓰ ꓫꓬꓹ ꓟꓽ ꓠ꓾ ꓮ ꓡꓲ ꓫꓬꓹ ꓡꓰ ꓫꓬꓹ ꓟꓽ ꓠ꓿ ꓟꓶꓽ ꓘꓶꓽ ꓡꓲ ꓙꓲ ꓛꓲꓳ꓾ ꓥꓪꓽ ꓙꓲ ꓛꓲꓳ ꓟꓽ ꓓꓳ꓿ ꓥ ꓝꓲˍ ꓐꓯ ꓕꓲ ꓡꓬ ꓡꓳ ꓔꓲ ꓠꓲ ꓙꓳˍ ꓡꓳ ꓕꓲ ꓟ ꓟ ꓔꓯ ꓠꓴ ꓡꓰ ꓜꓶꓽ ꓥꓪ ꓡꓰ ꓜꓶꓽ ꓮ ꓡꓲ ꓐꓯ ꓚꓬ ꓑꓴ ꓡꓰ ꓔꓳꓹ ꓛꓲ ꓗꓹ ꓙꓳ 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 ꓗꓷ ꓫꓵ ꓮ ꓖꓳ ꓧꓳꓹ ꓟꓵ ꓗꓪ ꓛꓲ ꓕꓱ ꓡꓱ ꓜꓶꓽ ꓑꓰ ꓕꓽ ꓠꓬ ꓠꓬ ꓬꓸ ꓛꓲ ꓡꓰ ꓢꓴ ꓜꓲ ꓟ ꓠꓽ ꓕꓲ ꓡꓰ ꓔꓱꓹ ꓠꓬꓲ ꓕꓲ ꓡꓰ ꓔꓱꓹ ꓠꓬꓲ ꓮ ꓐꓶ ꓠꓬꓲꓽ ꓙꓲ ꓡꓰ ꓛꓲ ꓡ ꓙ ꓟꓳ ꓫꓬ ꓡꓰ ꓐꓯ ꓢꓲ ꓕꓲ ꓔꓱꓹ ꓠꓬꓲ ꓔꓬ ꓡꓳꓸ ꓟꓽ ꓘꓴ ꓢꓲ ꓬꓲ ꓢꓶꓽ ꓐꓷˍ ꓙꓳ꓿ ꓮ ꓐꓶ ꓮ ꓑ ꓗꓸ ꓠꓯꓸ ꓞꓲ ꓜꓳꓽ ꓡ ꓓꓴ ꓕꓲ ꓧꓪꓹ ꓡ ꓢꓲ ꓠꓲ ꓜꓽ ꓙꓰ ꓟ ꓕꓲ ꓧꓪꓹ ꓞꓹ ꓢꓲ ꓕꓲ ꓧꓪꓹ ꓡꓳꓸ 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 ꓡ ꓚ ꓠꓬꓲ ꓗꓶꓸ ꓓꓴ ꓟꓽ ꓑꓲ ꓡꓳ ꓙꓳ꓿ ꓮ ꓕꓯ ꓕꓲ ꓧꓪꓹ ꓬꓲ ꓖꓰ ꓢ ꓧꓪꓹ ꓠꓽ ꓟꓽ ꓖꓰ ꓐꓷˍ ꓟ ꓜꓳꓽ ꓮ ꓠꓽ ꓡꓰ ꓐꓯˍ ꓐꓯ ꓔ ꓮ ꓠꓯ ꓠꓴ ꓜꓳꓽ ꓟꓴꓽ ꓗꓪ ꓙꓰ ꓠꓹ ꓟ ꓖꓶ ꓕꓲ ꓡꓲ ꓔ ꓚꓬ ꓟꓽ ꓟꓽ ꓓ ꓠꓹ ꓟ ꓥ ꓕꓱ ꓡꓱ ꓐꓯ ꓡꓯꓽ ꓧꓪ ꓐꓯˍ ꓬꓲ ꓪꓽ ꓥꓳ꓿ ꓬꓲꓼ ꓤ ꓠꓬꓲ ꓤ ꓐꓴ ꓣꓳ ꓮ ꓡꓲ ꓥ ꓟꓲ ꓪꓴ-ꓢ ꓔꓯ ꓟꓳꓻ ꓪ ꓠꓹ ꓟ ꓐꓱ ꓥ ꓟꓲ ꓬꓲ ꓙꓲ ꓥ ꓟꓲ ꓣꓱꓽ ꓬꓯꓼ ꓥ ꓣꓳ ꓠꓲꓹ ꓟ ꓟꓲ ꓙꓽ ꓖꓶ ꓠ ꓗꓹ ꓟ ꓟꓲ ꓕꓱ ꓡꓱ ꓙꓳˍ ꓐꓷ ꓥ꓿ ꓕꓱ ꓗꓪ ꓢꓳꓸ ꓓ ꓥꓪ ꓗꓸ ꓗꓸ ꓛꓲ ꓟꓸ ꓟꓲ ꓕꓲ ꓝꓲꓸ ꓕꓱ ꓗꓪ ꓟꓸ ꓗ ꓟꓸ ꓟꓲ ꓮꓽ ꓘꓶꓸ ꓗꓴꓸ ꓙꓲꓽ ꓙꓳˍ ꓐꓷ ꓕꓲ ꓟꓴꓽ ꓗꓪ ꓕꓳ 17 ꓕꓱ 15 ꓝꓲꓸ ꓗꓪ ꓕꓱ ꓡꓱ ꓐꓯˍ꓿ ꓖꓳ ꓡꓱ ꓥ ꓟꓲ ꓥꓪ ꓠꓽ ꓙꓲ ꓫꓬ ꓟ ꓠꓯꓸꓼ ꓗꓪ ꓠꓴ ꓒꓬꓱꓽ ꓔꓯ ꓟꓳꓻ ꓪ ꓥꓳ꓿ ꓥꓪ ꓧꓪꓸ ꓛꓲ ꓡ ꓕꓯ ꓠꓴ ꓐꓰ ꓔꓬ ꓪ ꓠꓹ ꓟ ꓠꓲꓹ ꓘꓪ ꓫꓵˍ ꓡꓳ꓿ ꓕꓱ ꓗꓪ ꓐꓯ ꓠꓬ ꓙꓲ ꓫꓬ ꓟ ꓠꓯꓸꓼ ꓗꓪ ꓠꓴ ꓒꓬꓱꓽ ꓔꓯ ꓟꓳꓻ ꓪ ꓥꓳ꓿ ꓕꓱ ꓗꓪ ꓮꓽ ꓘꓶꓸ ꓗꓹ ꓛꓲ ꓠꓲ ꓟꓸ ꓟꓲ ꓝꓲꓸ ꓟ ꓕꓱ ꓡꓱ ꓐꓳ ꓡ ꓐꓷ ꓮꓽ ꓘꓶꓸ ꓬꓲꓻ ꓙ ꓓꓴ ꓙꓳˍ ꓥ꓿ ꓖꓳ ꓟ ꓑꓶꓸ ꓓꓴ ꓪꓴ-ꓢ ꓗꓴꓷꓼ ꓗꓪ ꓓꓵꓽ ꓙꓰ ꓠꓹ ꓟ ꓠꓬ ꓬꓲꓼ ꓤ ꓠꓬꓲ ꓤ ꓐꓴ ꓣꓳ ꓠꓲꓹ ꓟ ꓔꓯ ꓫꓬꓹ ꓔꓱꓹ ꓠꓹ ꓟ ꓮꓽ ꓘꓶꓸ ꓒꓵꓽˍ ꓟ ꓥꓳ ꓥ꓿ ꓣꓳ ꓫꓱꓹ ꓔꓯ ꓫꓬꓹ ꓑꓱꓺ ꓠꓹ ꓟ ꓣꓳ ꓜꓶꓻ ꓔꓯ ꓫꓬꓹ ꓑꓱꓺ ꓠꓹ ꓟ ꓮꓽ ꓘꓶꓸ ꓣꓱꓽ ꓚꓬ ꓟ ꓥ ꓡꓳ ꓥ꓿ ꓮꓸ ꓫꓵ ꓕꓲ ꓫꓵꓽ ꓥ ꓟꓲ ꓣꓳ ꓟꓲ ꓠꓯ ꓗꓪ ꓢꓯꓸ ꓔꓯ ꓔꓯ ꓫꓬꓹ ꓑꓱꓺ ꓠꓹ ꓟ ꓮꓽ ꓘꓶꓸ ꓙꓳˍ ꓥ꓿ ꓫꓬꓹ ꓑꓱꓺ ꓟ ꓠꓳꓸ ꓫꓵꓽˍ ꓟꓲ ꓙꓳˍ꓿ ꓖꓳ ꓡꓱˍ ꓟꓲ ꓣꓳ ꓜꓶꓻ ꓣꓳ ꓠꓲꓹ ꓟ ꓕꓱ ꓟ ꓠꓬ ꓫꓬꓹ ꓑꓱꓺ ꓠꓹ ꓟ ꓠꓬ ꓪꓴ-ꓢ ꓬꓲ ꓐꓯ ꓘꓶꓽ ꓠꓯꓸꓼ ꓗꓪ ꓫꓬꓹ ꓔꓱꓹ ꓢꓲ ꓠꓲ ꓣꓳ ꓥ ꓟꓲ ꓔꓱꓹˍ ꓟ ꓠꓲꓹ ꓟ ꓗꓪ ꓐꓰ ꓠꓲꓹ ꓟ ꓮ ꓡꓲ ꓐꓯ ꓙ ꓣꓳˍ ꓟ ꓠꓲꓹ ꓟ ꓗꓪ ꓐꓰ ꓥ ꓠꓬ ꓥꓳ ꓡꓳꓸ ꓓꓴ ꓟꓽ ꓙꓳˍ ꓡꓰ ꓗꓹ ꓢꓴ ꓠꓬ ꓠꓲꓹ ꓟ ꓮꓽ ꓟꓳꓻ ꓓꓴ ꓔꓴ ꓡ ꓢꓲ ꓢꓲ ꓒꓽ ꓔꓯ ꓧꓪ ꓡ ꓟ ꓗꓪ ꓐꓰ ꓪꓴ-ꓢ ꓗꓴꓷꓼ ꓗꓪ ꓓꓵꓽ ꓙꓰ ꓓꓻ ꓫꓵꓽ ꓥ ꓐꓷˍ ꓥ꓿ ꓮ ꓟꓶ ꓠꓬꓲꓽ ꓘꓶꓽ ꓕꓲ ꓘꓶꓽ ꓗꓪ ꓠꓬ ꓫꓬꓹ ꓦꓵ ꓔ ꓢꓴ ꓠꓬ ꓪꓴ-ꓢ ꓗꓴꓷꓼ ꓗꓪ ꓓꓵꓽ ꓙꓰ ꓪ ꓥꓳ ꓐꓯˍ ꓟ ꓕꓱ ꓕꓲ ꓘꓶꓽ ꓥꓳ꓿ ཚོགས་བསགས་ꓐꓯˍ ꓟ ꓕꓱ ꓕꓲ ꓫꓵꓽ ꓠꓬ ꓢꓲꓽ ꓫꓬ ꓕꓳ ꓶ ꓐꓯ ꓕꓯ ꓠꓬ ꓠꓲꓹ ꓟ ꓐꓲꓽ ꓡ ꓞꓳ ꓐꓲꓽ ꓐꓯˍ ꓟ ꓕꓲ ꓩꓴ ꓙꓳˍ ꓐꓷˍ ꓥ꓿ ꓠꓲꓹ ꓟ ꓐꓲꓽ ꓡ ꓞꓳ ꓐꓲꓽ ꓝꓮꓲ ꓠꓬ ꓠꓲꓹ ꓟ ꓫꓵꓼ ꓡ ꓞꓳ ꓫꓵꓼ ꓐꓯˍ ꓟ ꓕꓲ ꓩꓴ ꓙꓳˍ ꓐꓷˍ꓿ ꓮ ꓡꓲ ꓫꓵꓽ ꓔꓯ ꓐꓯ ꓔꓬ ꓥ꓿ ꓮ ꓡꓲ ꓫꓵꓽ ꓠꓬ ꓪꓴ-ꓢ ꓗꓴꓷꓼ ꓗꓪ ꓓꓵꓽ ꓙꓰ ꓓꓻ ꓐꓷˍ ꓐꓯˍ ꓟ ꓣꓳ ꓬꓳ-ꓦ ꓕꓳ ꓶ 3 ꓕꓱ ꓗꓪ ꓡꓳꓸ ꓠꓬꓲ ꓡꓯ ꓥ꓿ ꓬꓳ-ꓦ ꓕꓳ ꓶ 3 ꓕꓱ 1 ꓝꓲꓸ ꓗꓪ ꓐꓰ 5 ꓝꓲꓸ ꓗꓪ ꓕꓱ ꓡꓱ ꓐꓯˍ꓿ ꓒ-ꓡꓲ-ꓢꓷ ꓡ ꓞꓳ ꓠꓲ-ꓘꓳ-ꓓꓲ-ꓟꓲ ꓔ ꓟ ꓬꓴ-ꓔ ꓡ ꓞꓳ ꓔꓯ ꓙꓵꓽ ꓢꓴ ꓕꓲ ꓣꓳ ꓙꓳˍ ꓡꓳ꓿ ꓖꓳ ꓕꓲ ꓣꓳ ꓠꓬ ꓢ ꓘꓪ ꓕꓯ ꓬꓰ-ꓢꓴ ꓔꓯ ꓡ ꓢꓲ ꓟꓸ ꓒꓽꓳ ꓠꓴ ꓠꓽ ꓪꓴ-ꓢ ꓗꓪ ꓐꓰ ꓡꓻˍ ꓟ ꓟꓸ ꓒ ꓕꓲ ꓣꓳ ꓥ ꓟ ꓥꓪ ꓠꓴꓽ ꓢꓷꓸˍ ꓡꓳ꓿ ꓮ ꓡꓲꓳ ꓐꓯ ꓠꓬ ꓠꓴ ꓬꓰˍ ꓟ ꓢꓷꓸ ꓡꓰ ꓓꓴ ꓕꓱ ꓟꓬ ꓙꓲꓽ ꓟ ꓪꓴ-ꓢ ꓐꓰ ꓟꓽ ꓔꓬ ꓕꓯ ꓠꓽ ꓮꓽ ꓟˍ ꓟꓲ ꓬꓰ ꓟꓽ ꓐ ꓡ ꓐꓯˍ ꓡꓳ꓿ ꓬꓰ-ꓢꓴ ꓡꓰ ꓬꓲ ꓔꓯ ꓥꓪ ꓔꓱꓹ ꓔꓱꓹꓼ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬ ꓮꓽ ꓟˍ ꓟꓲ ꓪꓴ-ꓢ ꓗꓴꓷꓼ ꓔꓯ ꓟꓳꓻ ꓟꓽ ꓓ ꓐꓯ ꓖꓶˍ ꓡꓳ꓿ ꓠꓲ-ꓘꓳ-ꓓꓲ-ꓟꓴ ꓡꓰ ꓬꓲ ꓔꓯ ꓡ ꓞꓳ ꓕꓲ ꓣꓳ ꓟꓳꓽ ꓡꓰ ꓗꓸ ꓠꓯꓸ ꓮ ꓡꓲ ꓐꓰ ꓝꓮꓲ ꓦꓵꓻ ꓐ ꓡ ꓢꓰꓽ꓿ ꓬꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓙꓰ ꓢꓲ ꓦꓵꓻ ꓐ ꓡ ꓢꓰꓽ ꓡ ꓐꓰ ꓠ ꓠꓬꓲˍ ꓡꓳ꓿ ꓬꓰ-ꓢꓴ ꓡꓰ ꓒꓳꓹ ꓖꓶ ꓢꓲ ꓥꓪ ꓔꓱꓹ ꓔꓱꓹꓼ ꓠꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓰ ꓦꓵꓻ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓔꓯ ꓗꓪ ꓬꓴ-ꓔ ꓡ ꓞꓳ ꓔꓯ ꓧꓳꓽ ꓢꓴ ꓠꓲ-ꓘꓳ-ꓓꓲ-ꓟꓴ ꓟꓲ ꓓ ꓢꓴ ꓕꓲ ꓣꓳ ꓠꓬ ꓢꓲ ꓒꓽ ꓬꓰ-ꓢꓴ ꓔꓯ ꓠꓬ ꓢ ꓘꓪ ꓕꓯ ꓡ ꓥ ꓐꓯˍ꓿ ꓢ ꓘꓪ ꓕꓯ ꓡ ꓟ ꓮꓽ ꓘꓶꓸ ꓙꓲ ꓥ꓿ ꓢꓲ ꓡꓲ ꓡꓲ ꓥ ꓮꓸ ꓫꓵ ꓖꓪ ꓙꓱ ꓖꓶ ꓖꓪ ꓙꓱ ꓧꓳ ꓙꓲ ꓮ ꓡꓲ ꓫꓵ ꓖꓶ ꓫꓸ ꓕꓱ ꓧꓳ꓿ ꓪ ꓔ ꓠꓲ ꓜꓽ ꓖꓴ ꓜꓽ ꓟꓶ ꓥ ꓟꓲ ꓢꓲ ꓡꓲ ꓡꓲ ꓖꓪ ꓙꓱ ꓧꓳ ꓥ꓿ ꓪ ꓔ ꓟꓲ ꓑꓶꓸ ꓟ ꓒꓲꓼ ꓪ ꓢꓴꓽ ꓢꓴꓽ ꓔ ꓟ ꓗꓪ ꓪ ꓪ ꓕꓱ ꓪ ꓟ ꓛꓱꓽ ꓟ ꓥ ꓢꓴ ꓡ ꓙꓲ ꓢꓷ ꓖꓴ ꓣꓳ ꓬꓲ ꓒ ꓡꓯ ꓡ ꓙꓲ ꓐꓬ ꓡꓰ ꓖꓴ꓿ ꓪ ꓔ ꓠꓲ ꓜꓽ ꓖꓴ ꓜꓽ ꓟꓶ ꓥ ꓟꓲ ꓢꓲ ꓡꓲ ꓡꓲ ꓐꓰ ꓙꓲ ꓟ ꓚꓱꓹ ꓗꓪ ꓖꓪ ꓙꓱ ꓠꓯ ꓣꓳ ꓬꓲ ꓔꓶ ꓢꓲ ꓡꓲ ꓟ ꓬꓲ ꓙꓲ ꓠꓲ ꓟ ꓘꓶ ꓣꓱꓽ ꓬꓯꓼ ꓐꓷ꓿ ꓔꓯ ꓗꓪ ꓠꓲ-ꓘꓳ-ꓓꓲ-ꓟꓴ ꓥ ꓟꓲ ꓢꓲ ꓒꓽ ꓬꓰ-ꓢꓴ ꓔꓬ ꓗꓪ ꓟꓽ ꓪꓳꓹ ꓤ ꓢ ꓘꓪ ꓗꓪ ꓡ ꓥ ꓐꓯꓳ ꓫꓵ꓿ ꓬꓰ-ꓢꓴ ꓔꓯ ꓔꓱꓹ ꓠꓬꓲ ꓔꓱꓹ ꓠꓬꓲ ꓡꓰ ꓕꓲ ꓕꓱ ꓣꓳ ꓟ ꓠꓯ ꓮ ꓡꓲ ꓥ ꓟꓲ ꓮꓽ ꓔꓳ ꓔꓳ ꓫꓵꓽ ꓠꓬ ꓡ ꓞꓳ ꓠꓬ ꓟꓽ ꓥ ꓐꓯˍ ꓟ ꓬꓲ ꓢꓷꓸ ꓥ ꓐꓳ ꓓꓴ ꓕꓱ ꓠꓴ ꓠꓽ ꓪꓴ-ꓢ ꓗꓪ ꓐꓰ ꓡꓻ ꓫꓵꓽ ꓥ ꓟ ꓥꓪ ꓢꓷꓸˍ ꓡꓳ ꓐꓰ ꓐꓯ ꓡ ꓐꓷ ꓥ꓿ ꓥꓪ ꓠꓴꓽ ꓗꓪ ꓫꓵꓸ ꓓꓰꓽ ꓛꓲ ꓕꓯ ꓞꓳ ꓟꓳꓽ ꓬꓲ-ꓡꓲ-ꓬ ꓐꓯˍ ꓟ ꓕꓲ ꓪꓽ ꓙꓳˍ꓿ ꓬꓲ ꓠꓬ ꓞꓳ ꓤ ꓘꓶꓸ ꓟꓽ ꓢꓴ ꓕꓽ ꓢꓲ ꓡꓲ ꓤ ꓥꓪ ꓠꓴꓽ ꓚ ꓗꓹ ꓡ ꓤ ꓠꓲ ꓬꓲ ꓫꓵꓹ ꓙꓲꓽ ꓤ ꓚ ꓟꓸ ꓡ ꓥꓪ ꓠꓴꓽ ꓔꓯ ꓖꓶ ꓠ ꓠꓬꓲ ꓡ ꓕꓱ ꓡꓱ ꓤ ꓗꓳꓸ ꓔ ꓪꓽ ꓘꓶꓸ ꓙ ꓡꓯꓽ ꓘꓳ ꓪ ꓡꓰ ꓟ ꓖꓶ ꓙꓳˍ ꓥ ꓥ꓿ ꓖꓳ ꓡꓱ ꓕꓲ ꓗꓪ ꓢꓲ ꓒꓽ ꓬꓰ-ꓢꓴ ꓚꓬꓹ ꓪ ꓡ ꓕꓯ ꓠꓬ ꓢꓲ ꓒꓽ ꓬꓰ-ꓢꓴ ꓡꓰ ꓬꓲ ꓔꓯ ꓐꓯ ꓖꓶˍ ꓟ ꓠꓬ ꓫꓬꓹ ꓦꓵ ꓔ ꓟ ꓟꓽ ꓥ ꓠꓬ ꓪꓴ-ꓢ ꓗꓴꓷꓼ ꓔꓯ ꓟꓳꓻ ꓟꓽ ꓓ ꓐꓯ ꓖꓶꓳ꓿ ꓖꓳ ꓡꓱ ꓠꓬꓲ ꓠꓲ-ꓘꓳ-ꓓꓲ-ꓟꓴ ꓕꓲ ꓕꓲ ꓣꓳ ꓠꓬ ꓬꓲ ꓠꓬ ꓧꓪꓽ ꓗꓳ ꓡꓱ ꓔꓯꓸ ꓡꓰ ꓠꓬꓲꓸ ꓟꓲ ꓕꓲ ꓠꓬꓲ ꓡꓰ ꓤ ꓠꓱ ꓤ ꓫꓵꓸ ꓦꓵ ꓔꓬ ꓟ ꓔꓯ ꓓꓵꓽ ꓙꓽ ꓓꓵꓽ ꓙꓽ ꓓꓵꓽ ꓙꓽ ꓟꓽ ꓥ ꓐꓳ꓿ ꓮ ꓡꓲ ꓥ ꓟꓲ ꓠꓴ ꓠꓬ ꓬꓲꓻ ꓙꓬ ꓟꓲ ꓦ ꓡꓰ ꓫꓬꓹ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓙꓰ ꓟꓽ ꓓ ꓐꓯˍ ꓟꓲ ꓮ ꓶ ꓕꓱ ꓟ ꓬꓲ ꓫꓸ ꓡ ꓗ ꓖ ꓡꓰ ꓕꓲ ꓧꓪꓹ ꓦꓵꓻ ꓡꓰ ꓕꓲ ꓧꓪꓹ ꓬꓲꓼ ꓙꓰ ꓠꓹ ꓕꓱ ꓡꓱ ꓐꓯ ꓡ ꓐꓷ꓿ ꓡꓳ ꓟꓲꓽ ꓟ ꓜꓽ ꓜꓽ ꓕꓲ ꓪꓽ ꓬꓲ ꓟꓹ ꓟ ꓡꓰ ꓫꓸ ꓕꓱ ꓪ꓿ ꓪ ꓜꓽ ꓕꓲ ꓐꓯ ꓮ ꓟꓳ ꓥ ꓔꓬ ꓐꓴˍ ꓡꓯ ꓐꓯ꓾ ꓥꓪ ꓔꓯ ꓤ ꓠꓱ ꓕꓲ ꓣꓳ ꓦꓵꓻ ꓡ ꓟ ꓐꓯ꓿ ꓡꓳ ꓟꓲꓽ ꓟ ꓜꓽ ꓜꓽ ꓕꓲ ꓪꓽ ꓖ ꓡꓰ ꓬꓰˍ ꓗ ꓐꓯ ꓥꓪ ꓔꓬ ꓐꓴˍ ꓡꓯ ꓐꓯ꓿ ꓖ ꓡꓰ ꓬꓰ ꓠꓹ ꓖ ꓠꓴ ꓥꓪ ꓦꓵꓻ ꓡ ꓕꓯ ꓠꓴ ꓙꓳ ꓦꓬꓼ ꓖꓬꓳ ꓡꓯ ꓗ ꓐꓯ ꓕꓯ ꓪ ꓕꓯ ꓕꓲ ꓕꓶꓻ ꓕꓲ ꓞꓲꓼ ꓠꓽ ꓠꓴ ꓔꓯ ꓫꓸ ꓕꓱ ꓟꓽ ꓠꓸ ꓟ ꓐꓯ꓿ ꓡꓳ ꓟꓲꓽ ꓟ ꓜꓽ ꓜꓽ ꓟ ꓕꓱ ꓮ ꓪꓴꓸ ꓫꓵ ꓪ ꓕꓯ ꓗꓷ ꓬꓲ ꓙꓲ ꓟꓽ ꓘꓶꓸ ꓪꓽ ꓐꓷˍ ꓡꓯ ꓠꓴ ꓕꓽ ꓔꓬ ꓐꓴ ꓡ ꓥꓳ ꓡꓯ ꓐꓯꓳ꓿ ꓪ ꓐꓯ ꓠꓴ ꓙꓳ ꓦꓬꓼ ꓬꓰ ꓡꓰ ꓬꓰ ꓐꓯ ꓕꓯ ꓮ ꓟꓳ ꓕꓲ ꓪꓯꓼ ꓗꓷ ꓕꓲ ꓧꓪ ꓔꓯ ꓞꓳ ꓩꓴ ꓠꓯ ꓐꓯ ꓦꓲ ꓟ ꓘꓴ ꓕꓱ ꓡꓱ ꓐꓯ ꓪ꓿ ꓕꓲ ꓗꓪ ꓡꓰ ꓐꓯ ꓠꓲ-ꓘꓳ-ꓓꓲ-ꓟꓳ ꓥ ꓟꓲ ꓕꓱ ꓡꓱ ꓔꓯ ꓞꓳ ꓠꓹ ꓟ ꓡꓰ ꓓꓵꓽ ꓙ ꓔꓬ ꓡ ꓞꓳ ꓚꓱꓹ ꓓꓵꓽ ꓙ ꓟꓽ ꓥ ꓐꓳ꓿ ꓢꓲ ꓒꓽ ꓬꓰ-ꓢꓴ ꓐꓯ ꓬꓲꓻ ꓙꓬ ꓟꓲ ꓦ ꓡꓰ ꓫꓬꓹ ꓦꓵ ꓠ ꓔ ꓐꓳ ꓐꓯ ꓖꓶ ꓕꓯ ꓖꓳ ꓕꓯ ꓢꓲ ꓪꓴ-ꓢ ꓗꓴꓷꓼ ꓗꓪ ꓛꓲ ꓓꓻ ꓥ ꓐꓯˍ ꓟ ꓒ-ꓡꓲ-ꓢꓷ ꓔꓯˍ ꓟꓲ ꓕꓱ ꓡꓱ ꓬꓲ ꓧꓶꓽ ꓟꓸ ꓡꓯꓽ ꓘꓳ ꓗꓷ ꓐꓷ ꓥ꓿ ꓬꓲꓼ ꓤ ꓠꓬꓲ ꓤ ꓐꓴ ꓔꓱ ꓗꓪ ꓗꓴꓷꓼ ꓕꓲ ꓟ ꓘꓴꓽ ꓗꓪ ꓣꓳ ꓙꓲ ꓠꓲꓹ ꓫꓵˍ ꓠꓬꓲ ꓗꓹ ꓚꓳ ꓕꓯ ꓢꓲ ꓢꓷ ꓪ ꓓꓻ ꓟ ꓥ꓿ ꓟꓽ ꓗꓹ ꓚꓳ ꓕꓯ ꓣꓳ ꓟꓽ ꓢꓷ꓾ ꓖꓽ ꓟꓽ ꓓꓰ ꓮ ꓡꓲ ꓗꓹ ꓣꓳ ꓟꓽ ꓛꓲ ꓕꓯ ꓣꓳ ꓟꓽ ꓢꓷ ꓡꓯ ꓢꓴ ꓠꓲ ꓐꓯ ꓖꓶ ꓡ ꓟ ꓡꓰ ꓙꓲ ꓟꓽ ꓓ ꓡꓯ ꓥ꓿ ꓣꓳ ꓙꓲ ꓕꓯ ꓢꓲ ꓠꓲ ꓖꓽ ꓟꓽ ꓓꓰ ꓮ ꓡꓲ ꓗꓹ ꓐꓷˍ꓾ ꓑꓴ ꓔ ꓪ ꓡꓰ ꓗꓹ ꓐꓷˍ ꓐꓯˍ ꓟ ꓣꓳ ꓢꓷˍ ꓥ꓿ ꓖꓳ ꓡꓱ ꓗꓹ ꓫꓵꓽ ꓥꓳ ꓥ꓿ ꓠꓬꓲꓸ ꓟꓲ ꓟꓲ ꓠꓯ ꓗꓪ ꓐꓱ ꓔ ꓢꓴ ꓠꓬ ꓮꓸ ꓫꓵ ꓔꓯ ꓟꓳꓻ ꓟꓽ ꓓ꓿ ꓐꓱ ꓓꓴꓽ ꓗꓪ ꓔꓬ ꓢꓴ ꓠꓬ ꓟꓳꓻ ꓟꓽ ꓓ꓿ ꓠꓴ ꓔꓯ ꓗꓪ ꓙꓳ ꓗꓪ ꓟꓯꓼ ꓡꓰ ꓗꓪ ꓚꓲꓸ ꓶꓻ ꓡꓰ ꓠꓴ ꓔꓯ ꓫꓬꓻ ꓫꓬꓻ ꓕꓱ ꓡꓱ ꓜꓲꓽ ꓢꓲ ꓠꓴ ꓔꓯ ꓟꓽ ꓚꓲꓸ ꓡ ꓟ ꓙꓳ ꓬꓲ ꓘꓴꓻ ꓑꓲꓹ ꓞꓳ ꓪꓴ ꓡ ꓢꓲ ꓠꓲ ꓮ ꓡꓲ ꓐꓯ ꓐꓱ ꓟ ꓡꓰ ꓗꓷ ꓗꓷ ꓠꓬꓲ ꓟ ꓕꓳ ꓢꓲ ꓠꓲ ꓠꓴ ꓔꓯ ꓙꓳ ꓟꓯꓼ ꓡꓰ ꓐꓱ ꓓꓴꓽ ꓗꓷ ꓡ ꓫꓵꓽ ꓥꓳ꓿ ꓠꓴ ꓮ ꓡꓲ ꓶꓻ ꓚꓱꓹ ꓑꓲ ꓮ ꓡꓲ ꓐꓱ ꓓꓴꓽ ꓗꓪ ꓐꓱ ꓓꓴ ꓢꓲ ꓠꓴ ꓟꓳꓻ ꓟꓽ ꓓ ꓟ ꓬꓲ ꓘꓴꓻ ꓡꓰ ꓠꓴ ꓔꓯ ꓠꓯ ꓞꓲꓹ ꓔꓯ ꓞꓳ ꓖꓪ ꓛꓲ ꓗꓷ ꓑꓲꓹ ꓞꓳ ꓩꓴ ꓡ ꓠꓬꓲ ꓛꓲ ꓑꓲꓹ ꓞꓳ ꓩꓴ ꓡ ꓐꓱ ꓓꓴꓽ ꓗꓪ ꓔꓬ ꓢꓴ ꓕꓱ ꓡꓱ ꓗꓹ ꓥꓳ꓿ ꓖꓳ ꓡꓱ ꓥ ꓟꓲ ꓣꓳ ꓫꓬꓽ ꓫꓬꓹ ꓗꓹ ꓢꓴ ꓟꓽ ꓥ꓿ ꓧꓪꓸ ꓧꓪ ꓓꓽ ꓓ ꓗꓹ ꓢꓴ ꓠꓬ ꓢꓴ ꓟꓵꓽ ꓗꓪ ꓙꓲ ꓠꓲꓹ ꓫꓵˍ ꓠꓬ ꓳ ꓕꓱ ꓡꓱ ꓗꓹ ꓐꓴ ꓡꓯ ꓟ ꓣꓳ ꓟꓬ ꓢꓶꓽ ꓗꓪ ꓟꓲ ꓟꓳꓻ ꓟ ꓓꓻ ꓟꓽ ꓥ꓿ ꓣꓳ ꓖꓶ ꓕꓱ ꓡꓱ ꓫꓬꓽ ꓫꓬꓹ ꓟꓳˍ ꓥꓳ꓿ ꓕꓱ ꓡꓱ ꓗꓹ ꓫꓵꓽ ꓥꓳ꓿ ꓠꓬꓲꓸ ꓟꓲ ꓪꓴ-ꓢ ꓗꓴꓷꓼ ꓠꓯꓸꓼ ꓗꓪ ꓓꓵꓽ ꓙꓰ ꓢꓴ ꓥ ꓟꓲ ꓮ ꓡꓲ ꓥ ꓟꓲ ꓫꓬꓹ ꓦꓵ ꓔ ꓢꓴ ꓢꓲˍ ꓡꓰ ꓪꓴ-ꓢ ꓗꓴꓷꓼ ꓗꓪ ꓓꓵꓽ ꓙꓰˍ ꓥ ꓕꓱ ꓡꓱ ꓐꓯˍ꓿ ꓟꓴꓽ ꓗꓪ ꓛꓲ ꓕꓯ ꓓꓵꓽ ꓙꓽ ꓟꓶˍ ꓟ ꓢ ꓫꓵꓽ ꓓꓳ ꓡ ꓙꓳ꓿ ꓣꓳ ꓣꓳ ꓖꓶ ꓟꓽ ꓛꓵ ꓒꓯꓹ ꓟꓽ ꓢꓷ ꓪꓴꓸ ꓡꓰ ꓖꓶ ꓠꓬꓲ ꓛꓲ ꓕꓯ ꓓꓵꓽ ꓙꓽ ꓟꓶˍ ꓟ ꓢ ꓫꓵꓽ ꓓꓳ ꓡ ꓢꓲ ꓙꓰ ꓟꓸ ꓒ ꓕꓲ ꓣꓳ ꓡꓰ ꓕꓲ ꓐꓳ ꓓ꓿ ꓕꓲ ꓠꓬ ꓙꓳ ꓙꓲ ꓒꓶꓽ ꓘꓰꓽ ꓟ ꓠꓬ ꓔꓬ ꓡꓳ ꓙꓳ꓿ ꓙꓲ ꓒꓶꓽ ꓘꓰꓽ ꓟ ꓙꓳ ꓙꓲ ꓒꓶꓽ ꓮꓽ ꓫꓱꓹ ꓓꓽ ꓠꓲꓹ ꓓꓽ ꓞꓲ ꓘꓴ ꓓꓽ ꓙꓲ ꓒꓶꓽ ꓓꓳ ꓒ ꓟꓳ ꓔꓲ ꓟ ꓠꓬ ꓟꓴꓽ ꓗꓪ ꓡꓯꓼ ꓓꓵꓽ ꓡꓯꓼ ꓫꓸ ꓔꓲ ꓓꓳ ꓡꓳ ꓙꓳ꓿ ꓮ ꓠꓯ ꓕꓲ ꓟ ꓗꓷ ꓕꓲ ꓛꓲ ꓡ ꓐꓴ ꓡꓯ ꓐꓯ ꓟ ꓪꓴꓸ ꓗꓪ ꓕꓲ ꓧꓪꓹ ꓮ ꓬꓰ ꓢꓲ ꓙꓳ꓿ ꓪꓴꓸ ꓡꓰ ꓟꓲ ꓬꓰ ꓟꓲ ꓠꓲꓹ ꓟ ꓡꓶꓸ ꓔ ꓠꓯ ꓟꓽ ꓥ꓿ ꓙꓲ ꓒꓶꓽ ꓘꓰꓽ ꓗꓪ ꓐꓰ ꓠꓲꓹ ꓟ ꓡꓶꓸ꓾ ꓬꓯꓼ ꓒꓲꓹ ꓛꓲꓽ ꓗꓪ ꓐꓰ ꓠꓲꓹ ꓟ ꓡꓶꓸ ꓕꓽ ꓬꓲ ꓟꓲ ꓛꓲ ꓕꓽ ꓠꓯ꓿ ꓝꓮꓲ ꓠꓬꓲꓽ ꓫꓵꓽ ꓕꓲ ꓫꓵꓽ ꓟ ꓠꓬ ꓞꓳ ꓤ ꓐꓯ ꓖꓴ ꓟꓽ ꓓ ꓥ꓿ ꓞꓳ ꓤ ꓠꓽ ꓐꓯ ꓖꓴ ꓟꓽ ꓓ ꓠꓬ ꓣꓳ ꓢꓷꓸ ꓢꓴ ꓟꓽ ꓢꓷꓸ ꓢꓴ ꓐꓬ ꓕꓽ ꓮꓽ ꓮꓽ ꓗ ꓡ ꓢ ꓣꓳ ꓕꓱ ꓓꓵꓽ ꓙ ꓮꓽ ꓮꓽ ꓐꓯ ꓒꓲ ꓩꓴ ꓩꓴ ꓗꓷ ꓡꓰ ꓙꓳ꓿ ꓝꓮꓲ ꓕꓲ ꓫꓵꓽ ꓟ ꓠꓬ ꓡꓰ ꓐꓯ ꓣꓳ ꓚꓲ ꓛꓬ ꓗꓷ ꓠꓬ ꓦ ꓓꓽ ꓓ ꓑꓲꓸ ꓓ ꓮ ꓠꓯ ꓡꓲ ꓫꓵꓽ ꓟꓯꓼ ꓚꓲ ꓬꓰ ꓢꓯꓸ ꓐꓯ ꓠꓴ ꓣꓳ ꓚꓲ ꓛꓬ ꓗꓷ ꓮ ꓡꓯꓹ ꓢꓲ ꓣꓳ ꓕꓱ ꓡꓱ ꓐꓰ ꓐꓳ ꓔ ꓢꓴ ꓕꓳ ꓶ ꓕꓲ ꓚꓳ ꓥ ꓟꓲ ꓕꓱ ꓡꓱ ꓟꓳꓻ ꓚꓳ ꓥ ꓥ꓿ ꓔꓲ ꓗꓪ ꓠꓲ-ꓘꓳ-ꓓꓲ-ꓟꓴ ꓠꓬ ꓧꓪꓽ ꓗꓴ ꓓꓵꓽ ꓚꓱꓹ ꓔꓯ ꓡꓰ ꓓꓵꓽ ꓙꓽ ꓐꓷ ꓬꓲ ꓟꓳꓻ ꓚꓳ ꓟ ꓔꓯ ꓓꓵꓽ ꓙꓽ ꓢꓲ ꓮ ꓡꓲ ꓐꓰ ꓫꓬꓻ ꓦꓵ ꓠ ꓐꓯˍ ꓟꓲ ꓢꓲ ꓒꓽ ꓬꓰ-ꓢꓴ ꓟꓸ ꓖꓶ ꓟ ꓔꓯ ꓬꓲ ꓟꓽ ꓙꓽ ꓞꓲ ꓓꓵ ꓗꓹ ꓐꓷ꓿ ꓖꓳ ꓡꓱ ꓠꓬꓲ ꓬꓰ-ꓢꓴ ꓡꓰ ꓐꓯ ꓖꓶˍ ꓟ ꓠꓬ ꓬꓲꓻ ꓙꓬ ꓐꓰ ꓦ ꓡꓰ ꓫꓬꓹ ꓦꓵ ꓔ ꓟ ꓗꓪ ꓐꓰ ꓢꓲ ꓡꓰ ꓪꓴ-ꓢ ꓗꓴꓷꓼ ꓗꓪ ꓓꓵꓽ ꓙꓰ ꓓꓻ ꓥ ꓐꓰ ꓕꓱ ꓡꓱ ꓐꓯ ꓖꓶˍ꓿ ꓠꓬꓲꓸ ꓟꓲ ꓣꓳ ꓮ ꓟ ꓫꓵꓽ ꓐꓴ ꓠꓬ ꓤ ꓠꓱ ꓦꓵ ꓤ ꓢꓴ ꓤ ꓟꓶ ꓡꓱꓸ ꓓꓰ ꓖꓶ ꓕꓲ ꓠꓬꓲ ꓠꓬ ꓦꓵ ꓠ ꓗꓹ ꓡ ꓥꓳ꓿ ꓙꓲ ꓫꓸ ꓟꓽ ꓛꓲ ꓥ꓿ ꓮ ꓡꓲ ꓖꓶ ꓦꓵ ꓠ ꓗꓷ ꓡꓰ ꓥꓳ ꓟ ꓠꓬ ꓢꓪ ꓔ ꓛꓲꓳ꓿ ꓮ ꓔꓯ ꓤ ꓠꓱ ꓕꓲ ꓣꓳ ꓦꓵ ꓡ ꓠꓬ 20 ꓧꓶ ꓕꓯ ꓟꓬ ꓢꓶꓽ ꓒꓴ ꓡ ꓙꓳ꓿ 20 ꓧꓶ ꓕꓯ 20 ꓧꓶ ꓕꓯ ꓟꓬ ꓢꓶꓽ ꓒꓴ ꓡ ꓠꓬ ꓬꓲ ꓮꓽ ꓚꓵ ꓧꓪ ꓓꓳ ꓖꓳ ꓕꓲ ꓚ ꓕꓲ ꓚ ꓕꓲ ꓚ ꓕꓱ ꓡꓱ ꓪꓴꓽ ꓡ ꓢꓲ ꓠꓲ ꓞꓳ ꓟꓳꓽ ꓒ ꓞꓳ ꓟꓳꓽ ꓟ ꓕꓱ ꓡꓱ ꓕꓲ ꓚ ꓕꓲ ꓚ ꓕꓱ ꓡꓱ ꓗꓳꓸ ꓙꓰˍ ꓟ ꓥꓳ꓿ ꓖꓳ ꓟ ꓡꓰ ꓐꓰ ꓣꓳ ꓦ ꓕꓲ ꓑꓳ ꓗꓪ ꓥ ꓟꓲ ꓪꓴꓽ ꓡ ꓟ ꓟꓽ ꓙꓳ ꓟꓽ ꓓ꓿ ꓣꓳ ꓔꓯ ꓦ ꓐꓰ ꓬꓲꓻ ꓙꓬ ꓐꓰ ꓦ ꓡꓰ ꓫꓬꓹ ꓦꓵ ꓠ ꓗꓹ ꓡꓳ ꓐꓯˍ꓿ ꓕꓱ ꓟ ꓠꓬ ꓡ ꓞꓳ ꓮꓽ ꓟꓬꓹ ꓒꓶꓻ ꓢꓴ ꓥ ꓟꓲ ꓙꓳˍ꓿ ꓖꓳ ꓡꓱ ꓟꓲ ꓬꓲꓻ ꓙꓬ ꓐꓰ ꓦ ꓡꓰ ꓫꓬꓹ ꓦꓵ ꓠ ꓔ ꓡꓳ ꓐꓯˍ ꓟ ꓠꓬ ꓖꓳ ꓓꓱ ꓔꓬ ꓟ ꓐꓰ ꓮ ꓡꓯ ꓢꓲꓽ ꓫꓬ ꓟ ꓦ ꓠꓯꓸꓼ ꓗꓪ ꓫꓬꓹ ꓦꓵ ꓟꓶˍ ꓟ ꓕꓱ ꓟ ꓔꓯ ꓖꓴ ꓔꓬ ꓟ ꓔꓯ ꓡꓳꓸ ꓟꓴˍ ꓡꓳ꓿ ꓡ ꓞꓳ ꓕꓲ ꓐꓱ ꓮ ꓡꓲ ꓐꓯˍ ꓙꓲ ꓓꓰ ꓖꓼ ꓡꓳ ꓥꓳ ꓐꓯˍ ꓡꓯ ꓖ ꓖꓳ ꓓꓱ ꓮꓸ ꓫꓵ ꓕꓲ ꓛꓬ ꓠꓬꓲ ꓠꓬꓲ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓞꓹ ꓣꓳ ꓕꓯ ꓔꓶꓸ ꓔ ꓟ ꓬꓰ-ꓢꓴ ꓔꓯ ꓙꓵꓸ ꓢꓴ ꓕꓲ ꓥꓪ ꓡꓰ ꓖꓳ ꓓꓱ ꓔꓲꓹ ꓟ ꓛꓬ ꓡꓯ ꓖ꓿ ꓙꓲ ꓓꓰ ꓖꓼ ꓡꓳ ꓥꓳ ꓐꓯˍ ꓡꓯ ꓖ ꓐꓰ ꓠꓲꓹ ꓟꓲ ꓟꓸ ꓢꓴ ꓙꓳˍ ꓬꓲꓼ ꓤ ꓠꓬꓲ ꓤ ꓐꓴ ꓕꓱ ꓟ ꓠꓬꓲ ꓬꓲ ꓟꓸ ꓟꓲ ꓟꓽ ꓓꓳ ꓡ꓿ ꓣꓳ ꓟꓸ ꓕꓳ ꓶ 6 ꓕꓱ 1 ꓝꓲꓸ ꓐꓰ 4 ꓝꓲꓸ ꓠꓯꓸꓼ ꓗꓪ ꓣꓳ ꓖꓳ ꓓꓱ ꓔꓲꓹ ꓓꓵ ꓡꓰˍ ꓟ ꓠꓬ ꓢꓲ ꓒꓽ ꓫꓵꓻˍ ꓟ ꓡꓰ ꓐꓰ ꓣꓳ ꓥ ꓟꓲ ꓡ ꓞꓳ ꓡꓱ ꓗꓪ ꓫꓵꓻ ꓢꓲ ꓠꓲ ꓢꓲ ꓒꓽ ꓬꓰ-ꓢꓴ ꓫꓵꓻ ꓗꓪ ꓐꓰ ꓢꓯꓸ ꓡ ꓥ ꓟ ꓡꓰ ꓐꓰ ꓣꓳ ꓥ ꓟꓲ ꓡ ꓞꓳ ꓫꓵꓻ ꓗꓪ ꓢꓯꓸ ꓡ ꓠꓹ ꓟ ꓐꓱ ꓥ ꓡꓳ ꓐꓯˍ꓿ ꓖꓳ ꓠꓬꓲ ꓟꓬꓱ ꓣꓳ ꓕꓲ ꓣꓳ ꓡꓰ ꓕꓲ ꓣꓳ ꓠꓬ ꓫꓬꓹ ꓦꓵ ꓟ ꓡ ꓞꓳ ꓒꓬꓱ ꓡ ꓔꓯ ꓠꓲꓸ ꓟꓲ ꓛꓲ ꓖꓴ ꓡꓰ ꓓꓻ ꓫꓵ ꓟꓽ ꓥ꓿ ꓕꓲ ꓚ ꓕꓲ ꓚ ꓕꓲ ꓚ ꓕꓲ ꓚ ꓣꓳ ꓪꓴꓽ ꓡ ꓠꓹ ꓟ ꓣꓳ ꓦ ꓕꓲ ꓒꓳꓹ ꓗꓪ ꓣꓳ ꓡꓯꓼ ꓫꓵ ꓫꓬꓹ ꓜꓶ ꓠ ꓗꓹ ꓫꓵ ꓥꓳ꓿ ꓤ ꓠꓱ ꓕꓲ ꓣꓳ ꓥ ꓟꓲ ꓠꓲꓸ ꓟꓲ ꓦꓵ ꓢꓲ ꓫꓸ ꓠꓯ ꓟꓽ ꓢꓷꓸ ꓡ ꓡꓯ꓿ ꓮ ꓟꓶ ꓠꓴ ꓙꓲ ꓔꓬ ꓖꓰ ꓓꓳ ꓟꓽ ꓐꓯ ꓡ ꓚꓰ ꓡꓯ꓿ ꓮꓽ ꓤ ꓤ ꓬꓲ ꓪꓴꓽ ꓝꓲꓸ ꓗꓪ ꓕꓱ ꓡꓱ ꓪꓴꓽ ꓡ ꓟ ꓥꓳ꓿ ꓖꓳ ꓟ ꓡꓰ ꓐꓰ ꓣꓳ ꓦ ꓕꓲ ꓒꓳꓹ ꓗꓪ ꓟ ꓡ ꓞꓳ ꓥ ꓟꓲ ꓮꓽ ꓤ ꓮꓽ ꓤ ꓡꓯꓼ ꓫꓵ ꓢꓷꓸ ꓡ ꓡꓯꓼ ꓫꓵ ꓪꓴꓽ ꓡ ꓟ ꓕꓱ ꓟ ꓥꓳ꓿ ꓠꓬꓲꓸ ꓟꓲ ꓞꓳ ꓤ ꓪꓽ ꓤ ꓐꓴ ꓠꓬ ꓕꓱ ꓡꓱ ꓗꓹ ꓫꓵ ꓙꓳˍ ꓙꓳ ꓕꓲ ꓖ ꓕꓲ ꓣꓳ ꓪꓽ ꓘꓴ ꓦꓲ ꓗꓪ ꓡ ꓕꓯ ꓠꓬ ꓪꓴꓸ ꓑꓸ ꓫꓱ ꓫꓱ ꓡ ꓙꓳ꓿ ꓮꓸ ꓫꓵ ꓡꓰ ꓐꓯˍ ꓪꓴꓸ ꓑꓸ ꓗ ꓤ ꓡ ꓥꓳ ꓡꓯ ꓗꓷ ꓮꓽ ꓤ ꓤ ꓢꓴ ꓟꓴꓽ ꓖꓪ ꓤ ꓖꓪ ꓓꓳ ꓢꓲ ꓮꓽ ꓤ ꓤ ꓕꓲ ꓡꓰ ꓕꓲ ꓡ ꓙꓳ꓿ ꓢꓴ ꓟꓴꓽ ꓖꓪ ꓖꓪ ꓓꓳ ꓢꓴ ꓔꓲ ꓒꓴ ꓔꓲ ꓓꓳ ꓢꓲ ꓠꓲ ꓮ ꓐꓯ ꓒꓴ ꓔꓯ ꓡꓲ ꓬꓰ ꓡꓰ ꓟꓽ ꓢꓲ ꓟꓴ ꓥ꓿ ꓪꓴꓸ ꓑꓸ ꓡꓰ ꓮꓽ ꓤ ꓕꓲ ꓡ ꓙꓳ꓿ ꓪꓽ ꓟ ꓘꓴ ꓓꓴ ꓓꓳ ꓮ ꓟꓳ ꓡꓰ ꓔꓶ ꓖꓬ ꓙꓳ꓿ ꓪꓴꓸ ꓡꓰ ꓐꓯꓳ ꓕꓳ ꓶ ꓕꓲ ꓟ ꓖꓳ ꓡꓱ ꓐꓳ ꓦꓳ꓿ ꓖꓳ ꓡꓱ ꓠꓬꓲ ꓣꓳ ꓠꓬ ꓪꓽ ꓘꓴ ꓦꓲ ꓗꓪ ꓡ ꓟꓲ ꓮ ꓟꓳ ꓡꓰ ꓐꓰ ꓓꓰ ꓠꓲ ꓕꓶꓻ ꓠꓽ ꓔ ꓐꓷ ꓥ꓿ ꓮ ꓟꓶ ꓠꓴ ꓡꓰ ꓕꓲ ꓟ ꓚ ꓟꓳ ꓓꓴ ꓥ꓿ ꓫꓵꓸ ꓓꓰ ꓗꓪ ꓘꓶꓸ ꓓꓵꓽ ꓙꓽ ꓟꓶˍ ꓟ ꓞꓳ ꓟꓴ ꓕꓲ ꓣꓳ ꓙꓳˍ ꓥ꓿ ꓬꓲ ꓟꓲ ꓟ ꓠꓬ ꓕꓲ ꓙꓽ ꓪ ꓟ ꓠꓲ ꓟꓸ ꓒ ꓮ ꓐꓲ ꓬꓲ ꓐꓹ ꓐ ꓮ ꓘꓶꓸ ꓓꓵꓽ ꓙꓽ ꓟꓶ ꓥ ꓕꓲ ꓣꓳ ꓟ ꓔꓯ ꓮ ꓠꓬꓲ ꓥꓪ ꓠꓴ ꓡꓰ ꓕꓲ ꓓꓵꓽ ꓙꓽ ꓟꓶ ꓕꓲ ꓡ ꓥꓳ꓿ ꓬꓲ ꓠꓬ ꓡꓰ ꓬꓰ ꓐꓯ ꓐꓯ ꓕꓯ ꓕꓲ ꓛꓳꓽ ꓡꓳ ꓓꓰ ꓟ ꓢꓲ ꓗꓳꓸ ꓛꓳꓽ ꓕꓲ ꓡꓳ ꓟ ꓡꓳ ꓓꓰ ꓟ ꓞꓲ ꓠꓬ ꓡꓰ ꓕꓲ ꓟ ꓡꓳ ꓓꓰ ꓟ ꓡꓲꓽ ꓐꓯ ꓢꓷ ꓐꓯ ꓓꓴ ꓟ ꓕꓱ ꓡꓱ ꓞꓲ ꓠꓬ ꓙꓳ꓿ ꓗꓳꓸ ꓕꓲ ꓛꓳꓽ ꓮꓸ ꓙꓬ ꓟ ꓕꓲ ꓕꓴꓽ ꓔꓯꓹ ꓡ ꓢꓲ ꓕꓲ ꓛꓳꓽ ꓮꓸ ꓙꓬ ꓟ ꓕꓲ ꓕꓴꓽ ꓔꓯꓹ ꓡ ꓢꓲ ꓞꓲ ꓠꓬ ꓙꓳ꓿ ꓮ ꓡꓲ ꓕꓲ ꓟ ꓟ ꓡꓲꓽ ꓐꓯ ꓢꓷ ꓐꓯ ꓓꓴ ꓟ ꓮ ꓟꓬ ꓟꓽ ꓞꓲ ꓬꓲ ꓪꓴꓸ ꓓꓶꓸ ꓓꓵꓽ ꓙꓽ ꓗꓴꓸ ꓟ ꓮ ꓟꓬ ꓟꓽ ꓞꓲ ꓫꓵꓽ ꓕꓲ ꓟ ꓥ ꓕꓲ ꓬꓲ ꓜꓽ ꓟ ꓗ ꓡꓳ ꓟ ꓔꓯ ꓢꓳ ꓡ ꓪꓯꓼ ꓔ꓿ ꓮ ꓘꓶꓸ ꓓꓳ ꓫꓵꓽ ꓞꓳ ꓟꓳꓽ ꓕꓲ ꓟ ꓬꓲ ꓞꓲ ꓡꓲ ꓟꓶ ꓡꓰ ꓦꓯꓸ ꓡꓯꓼ ꓫꓵ ꓚ ꓟꓸ ꓪ ꓓꓳ ꓥꓳ ꓥ꓿ ꓮ ꓕꓯ ꓠꓬꓲ ꓬꓲ ꓞꓳ ꓟꓳꓽ ꓕꓱ ꓕꓲ ꓪꓽ ꓠꓲꓹ ꓡꓱꓽ ꓟ ꓚ ꓟꓸ ꓖꓴ ꓠꓲ ꓞꓳ ꓡꓯꓸ ꓪꓽ ꓡꓯꓸ ꓐꓴ ꓔꓯ ꓧꓳꓽ ꓢꓴ ꓬꓰ ꓙꓳ ꓞꓳ ꓟꓳꓽ ꓬꓲ ꓦꓲ ꓢꓲ ꓟ ꓖꓴ ꓮ ꓟꓶ ꓧꓪꓽ ꓗꓴ ꓡꓰ ꓡꓳꓹ ꓬꓰ ꓐꓷ꓿ ꓮ ꓕꓯ ꓠꓬꓲ ꓞꓳ ꓡꓯꓸ ꓐꓴ ꓠꓬ ꓢꓲ ꓗꓸ ꓓꓻ ꓟ ꓕꓲ ꓕꓶꓻ ꓕꓲ ꓕꓶꓻ ꓮꓽ ꓚꓱꓸ ꓢꓲ ꓠꓲ ꓡ ꓙꓳ꓿ ꓮ ꓕꓯ ꓠꓬꓲ ꓬꓲ ꓠꓬ ꓠꓬꓲꓽ ꓕꓶꓻ ꓚꓱꓸ ꓓ ꓙꓳ ꓠꓬꓲꓽ ꓕꓶꓻ ꓞꓳ ꓟꓳꓽ ꓟ ꓪꓴ-ꓢ ꓡꓰ ꓬꓰ ꓞꓳ ꓡꓯꓸ ꓧꓳꓽ ꓢꓴ ꓕꓲ ꓡꓰ ꓔ ꓠꓯ ꓕꓲ ꓡꓰ ꓐꓯ ꓙꓳ꓿ ꓠꓲꓹ ꓡꓱꓽ ꓟ ꓪ ꓕꓯ ꓞꓳ ꓟꓳꓽ ꓕꓲ ꓟ ꓠꓲꓹ ꓡꓱꓽ ꓟ ꓝꓮꓲ ꓕꓲ ꓘꓶꓽ ꓚ ꓟꓸ ꓢꓴ ꓓꓴ ꓥ꓿ ꓪꓽ ꓘꓴ ꓦꓲ ꓟ ꓗꓪ ꓗꓸ ꓠꓯꓸ ꓢ ꓞꓰꓻ ꓐꓯ ꓕꓯ ꓬꓲ ꓕꓲ ꓟꓽ ꓡ ꓔꓶ ꓜꓲ ꓡ ꓐꓯ ꓠꓯ ꓔꓶ ꓜꓲ ꓗꓸ ꓠꓯꓸ ꓢ ꓞꓰꓻ ꓕꓯ ꓟꓽ ꓙꓳ ꓐꓯ ꓟ ꓕꓱ ꓡꓱ ꓫꓵꓽ ꓠꓬ ꓫꓬꓹ ꓦꓵ ꓟ ꓡ ꓞꓳ ꓬꓲ ꓫꓱꓽ ꓕꓱ ꓡꓱ ꓗꓹ ꓫꓵꓽ꓿ ꓮ ꓡꓲ ꓖꓶ ꓟꓽ ꓜꓲꓼ ꓟꓽ ꓓ ꓟꓽ ꓙꓰ ꓟꓽ ꓓ ꓟꓽ ꓬꓰ ꓟꓽ ꓓ ꓦ ꓔꓯ ꓟꓳꓸ ꓠꓲꓹ ꓒꓵꓽ ꓠꓲꓹ ꓡꓱꓽ ꓟ ꓠꓴ ꓟ ꓚꓵ ꓚꓵ ꓫꓬꓹ ꓦꓵ ꓟ ꓡ ꓞꓳ ꓒꓬꓱꓼ ꓡ ꓫꓵꓽ ꓥ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮ ꓡꓲ ꓕꓲ ꓣꓳ ꓥ ꓟꓲ ꓦ ꓠꓯꓸꓼ ꓗꓪ ꓪꓴꓽ ꓡ ꓟ ꓠꓬ ꓘꓶꓸ ꓢꓯꓼ ꓕꓵꓼ ꓠ ꓗꓹ꓿ ꓣꓳ ꓪꓴ-ꓢ ꓤ ꓠꓱ ꓕꓲ ꓣꓳ ꓠꓬ ꓪꓴ-ꓢ ꓐꓯ ꓘꓶ ꓢꓳꓺˍ ꓟ ꓪꓴ-ꓢ ꓔꓯ ꓫꓱꓸ ꓖꓶˍ ꓟ ꓪꓴ-ꓢ ꓔꓯ ꓔꓲ ꓖꓶˍ ꓟ ꓕꓱ ꓟ ꓠꓬ ꓣꓳ ꓮ ꓡꓲ ꓕꓲ ꓣꓳ ꓥ ꓟꓲ ꓠꓬ ꓘꓹ ꓡꓰ ꓟꓽ ꓓ꓿ ꓮ ꓡꓲ ꓕꓲ ꓣꓳ ꓥ ꓟꓲ ꓬꓲ ꓙꓲꓽ ꓙꓳ ꓥ꓿ ꓠꓴ ꓕꓲ ꓫꓬꓼ ꓬꓲ ꓠꓬ ꓝꓮꓲ ꓠꓬꓲꓽ ꓫꓵꓽ ꓟ ꓖꓶ ꓬꓰ ꓠꓽ ꓔ꓿ ꓣꓳ ꓪꓴ-ꓢ ꓤ ꓠꓱ ꓐꓴ ꓕꓱ ꓟ ꓠꓬ ꓪꓴꓽ ꓡ ꓟꓴ ꓡ ꓟ ꓬꓲ ꓢꓲ ꓢꓶꓽ ꓥꓳ ꓡꓯ꓿ ꓠꓴ ꓠꓬ ꓪꓴ-ꓢ ꓔꓯ ꓮꓽ ꓡꓲ ꓫꓱꓸ ꓖꓶ ꓔꓬ꓾ ꓪꓴ-ꓢ ꓔꓯ ꓟꓽ ꓣꓱꓽ ꓙ ꓔꓬ ꓕꓱ ꓟ ꓖꓶ ꓟꓽ ꓥ ꓢꓲ ꓪꓴ-ꓢ ꓤ ꓠꓱ ꓕꓲ ꓣꓳ ꓠꓬ ꓔꓲ ꓖꓶ ꓔꓲ ꓠ ꓔ꓾ ꓫꓱꓸ ꓖꓶ ꓫꓱꓸ ꓖꓶ ꓠ ꓔ꓾ ꓪꓴ-ꓢ ꓐꓯ ꓘꓶꓽ ꓖꓶ ꓢꓳ ꓠ ꓔ꓾ ꓖꓳ ꓡꓱ ꓢꓲ ꓣꓳ ꓦ ꓗꓪ ꓪꓴꓽ ꓡ ꓟ ꓬꓲ ꓫꓱꓹ ꓕꓱ ꓡꓱ ꓙꓳˍ ꓐꓷ꓿ ꓦ ꓗꓪ ꓪꓴꓽ ꓡ ꓓꓻˍ ꓟ ꓕꓱ ꓡꓱ ꓥ ꓐꓷ ꓥ꓿ ꓖꓳ ꓡꓱ ꓠꓬ ꓮꓸ ꓫꓵ ꓗꓹ ꓟꓲ ꓦ ꓕꓲ ꓒꓳꓹ ꓗꓪ ꓠꓲꓹ ꓡꓱˍ ꓟ ꓟꓽ ꓙꓳ ꓟꓽ ꓓ ꓐꓷ ꓥ꓿ ꓝꓮꓲ ꓕꓲ ꓘꓶꓽ ꓗꓪ ꓢꓳ ꓐꓳ ꓔꓯ ꓐꓯ ꓑꓲ ꓪ ꓕꓲ ꓢꓳ ꓟꓵꓽ ꓗꓪ ꓙꓰˍ ꓠꓬ ꓒ-ꓢꓲ-ꓒꓳ ꓕꓲ ꓫꓬꓼ ꓕꓲ ꓟꓽ ꓡꓳꓹ ꓢꓲ ꓐꓷ꓿ ꓠꓬꓲꓽ ꓫꓵꓽ ꓕꓲ ꓫꓵꓽ ꓠꓬ ꓪꓲ-ꓜ ꓕꓲ ꓫꓬꓼ ꓕꓲ ꓖꓶ ꓟꓽ ꓡꓳꓹ ꓢꓲ ꓐꓷ꓿ ꓗꓪ ꓐꓬꓱ ꓠꓽ ꓔꓶ ꓛꓲ ꓔꓯ ꓲ-ꓟꓲ-ꓖꓷ-ꓣꓷ-ꓫꓲ ꓟ ꓠꓯ ꓔꓶ ꓩꓴ ꓡ ꓠꓴ ꓟ ꓔꓳꓹ ꓠꓷꓼ ꓕꓲ ꓟ ꓣꓱꓽ ꓬꓰ ꓪꓴ-ꓢ ꓙꓲ ꓓꓳ ꓐꓱ ꓫꓵꓽ ꓥ ꓐꓷ꓿ ꓠꓴ ꓕꓱ ꓟ ꓟꓽ ꓠꓬꓲ ꓔ ꓠꓽ ꓠꓴ ꓘꓴꓽ ꓘꓴꓽ ꓠꓯ ꓠꓯ ꓡ ꓥ ꓐꓱ ꓫꓵꓽ ꓠꓴ ꓕꓱ ꓡꓱ ꓐꓯ ꓡ ꓟ ꓕꓱ ꓡꓱ ꓗꓹ ꓫꓵꓽ ꓥꓳ ꓥ꓿ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓥ ꓟꓲ ꓦ ꓡꓱˍ ꓟ ꓬꓲ ꓟꓬꓱ ꓛꓬ ꓡꓰ ꓟꓽ ꓥ ꓐꓷˍ꓿ ꓣꓳ ꓠꓬ ꓚꓵ ꓚꓵ ꓦ ꓡꓱˍ ꓟ ꓠꓯꓸꓼ ꓗꓪ ꓚꓵ ꓚꓵ ꓫꓬꓹ ꓦꓵ ꓔ ꓟ ꓡ ꓞꓳ ꓕꓽ ꓢꓲ ꓠꓲ ꓪꓴ-ꓢ ꓗꓴꓷꓼ ꓗꓪ ꓛꓲ ꓓꓻ ꓐꓷ ꓐꓯˍ ꓟ ꓠꓬꓲ ꓘꓶꓽ ꓕꓲ ꓘꓶꓽ ꓕꓱ ꓡꓱ ꓥꓳ ꓥ꓿ ꓮ ꓟꓶ ꓢ ꓘꓶꓽ ꓕꓲ ꓘꓶꓽ ꓗꓪ ꓠꓬ ꓮ ꓣꓳ ꓤ ꓢꓯꓼ ꓟꓬ ꓕꓳ ꓗꓪ ꓐꓳ ꓔ ꓢꓴ ꓠꓬ ꓪꓴ-ꓢ ꓗꓴꓷꓼ ꓗꓪ ꓓꓵꓽ ꓙꓰ ꓓꓻ ꓐꓷ ꓐꓯˍ ꓟ ꓕꓲ ꓘꓶꓽ ꓔꓯ ꓣꓳ ꓔꓯ ꓢꓳ ꓢꓲ ꓡꓯ ꓥ꓿ ꓕꓱ ꓟ ꓔꓯ ꓵ ꓠꓹ ꓟ ꓐꓱ ꓶ ꓠꓬ ꓟꓳꓸ ꓖꓶ ꓓꓴ ꓕꓳ ꓗꓪ ꓡꓳꓸ ꓠꓬꓲ ꓡꓯ ꓥ꓿ ꓟꓳꓸ ꓖꓶ ꓓꓴ ꓕꓳ ꓶ 21 ꓕꓱ 24 ꓝꓲꓸ ꓥ꓿ ꓞꓳ ꓫꓵꓽ ꓐꓴ ꓠꓬ ꓡꓳ ꓒꓱ ꓠꓬꓲ ꓟꓳꓻ ꓓꓴ ꓗꓪ ꓐꓰ ꓫꓱꓽˍ ꓥꓳ꓿ ꓟꓲ ꓠꓯ ꓗꓪ ꓟ ꓪ ꓔꓲ ꓐꓴˍ ꓟꓲ ꓬꓲ ꓪꓽ ꓟꓬꓱ ꓓꓳꓽ ꓖꓳ ꓗꓪ ꓔꓯꓹ ꓓꓵꓽ ꓡꓰˍ ꓥꓳ꓿ ꓖꓳ ꓗꓪ ꓠꓬ ꓢ ꓘꓪ ꓟꓽ ꓙꓳ ꓠꓬꓲ ꓡꓳ ꓒꓱ ꓗꓹ ꓘꓶꓽ ꓠꓬ ꓮ ꓕꓯˍ ꓟꓲ ꓟꓽ ꓚꓵꓸ ꓗꓷ꓿ ꓞꓳ ꓫꓵꓽ ꓐꓴ ꓠꓬ ꓬꓲ ꓪꓽ ꓟꓬꓱ ꓓꓳꓽˍ ꓐꓰ ꓞꓳ ꓒꓵꓽˍ ꓟ ꓖꓳ ꓗꓪ ꓔꓯꓹ ꓓꓵꓽ ꓡꓰˍ ꓥꓳ꓿ ꓟꓽ ꓫꓬꓻ ꓡꓳ ꓫꓵꓽ ꓠꓲꓹ ꓒꓳꓹ ꓡꓳ ꓫꓵꓽ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓙꓰ ꓟꓽ ꓓ꓿ ꓮ ꓣꓳ ꓤ ꓬꓲ ꓢꓯꓼ ꓟꓬ ꓕꓳ ꓗꓪ ꓟꓲ ꓐꓳ ꓔ ꓢꓴˍ ꓡꓰ ꓓꓵꓽ ꓙꓰˍ ꓥꓳ꓿ ꓟꓳꓸ ꓖꓶ ꓓꓴ ꓕꓳ 21 ꓕꓱ ꓕꓲ ꓟ ꓠꓯꓸꓼ ꓗꓪ ꓠꓬ ꓟꓴꓽ ꓗꓪ ꓗꓴꓷꓼ ꓗꓪ ꓮ ꓡꓲ ꓡꓳꓸ ꓐꓲꓽˍ ꓟ ꓙꓲ-ꓣꓴ-ꓢ-ꓡꓱ ꓫꓵꓽ ꓮ ꓡꓲ ꓗꓹ ꓟ ꓗꓹ ꓘꓶꓽ ꓮ ꓡꓲ ꓗꓹ ꓟ ꓡꓳ ꓒꓱ ꓮ ꓡꓲ ꓗꓹ ꓟ ꓞꓲ ꓡꓲ ꓟꓶ ꓡꓰ ꓟꓬ ꓫꓵꓽ ꓕꓱ ꓡꓱ ꓐꓳ ꓔ ꓥ ꓥ꓿ ꓮ ꓡꓲ ꓐꓰ ꓠꓬ ꓪꓴ-ꓢ ꓗꓴꓷꓼ ꓠꓯꓸꓼ ꓗꓪ ꓠꓬ ꓐꓲ ꓜꓲꓻˍ ꓟ ꓟꓵꓽ ꓥꓳ ꓥ꓿ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮ ꓡꓲ ꓕꓲ ꓟꓵꓽ ꓗꓪ ꓥ ꓟꓲ ꓗꓴꓷꓼ ꓑ ꓫꓬꓼ ꓙꓳˍ ꓥꓳ ꓥ꓿ ꓗꓴꓷꓼ ꓗꓪ ꓔꓬ ꓠꓬ ꓗꓴꓷꓼ ꓑ ꓫꓬꓼ ꓥꓳ꓿ ꓮ ꓟꓶ ꓧꓶꓽ ꓒ ꓠꓬ 1450 ꓟꓲ ꓡꓲ ꓙꓳ ꓪ꓿ ꓧꓶꓽ ꓒ ꓬꓲ ꓑ ꓫꓬꓼ ꓥꓳ꓿ ꓖ ꓡ ꓠꓬ 1400 ꓟꓲ ꓡꓲ ꓙꓳ꓾ ꓖ ꓡ ꓬꓲ ꓑ ꓫꓬꓼ ꓥꓳ꓿ ꓕꓯ ꓟꓵꓽ ꓠꓬ 66 ꓟꓲ ꓡꓲ ꓙꓳ꓾ ꓪ ꓟ ꓕꓯ ꓑ ꓫꓬꓼ ꓥꓳ꓿ ꓡꓳ ꓟꓲ ꓟꓵꓽ ꓗꓪ ꓠꓬ 55 ꓟꓲ ꓡꓲ ꓙꓳ꓾ ꓖꓳ ꓟ ꓠꓬ ꓡꓳ ꓟꓲ ꓑ ꓫꓬꓼ ꓥꓳ꓿ ꓮꓽ ꓟ ꓟꓵꓽ ꓗꓪ ꓮꓽ ꓟ ꓕꓲ ꓢꓲ ꓮꓽ ꓟ ꓙꓵꓽ ꓗ ꓮꓽ ꓟ ꓙꓳ꓿ ꓕꓯ ꓟꓵꓽ ꓗꓪ ꓠꓬ ꓙꓵꓽ ꓗ ꓕꓲ ꓟ ꓟ ꓠꓬ ꓮ ꓡꓲ ꓫꓵꓽ ꓥ ꓔꓯ ꓐꓶꓽ ꓟꓵꓽ ꓢꓴ ꓠꓬ ꓦ ꓪꓴꓽ ꓓꓴꓽ ꓠꓬ ꓪꓴꓻ ꓟꓽ ꓓ ꓐꓯ꓾ ꓟꓲ ꓛꓬ ꓠꓬ ꓪꓴꓻ ꓟꓽ ꓓ ꓐꓯ꓿ ꓐꓶꓽ ꓟꓵꓽ ꓢꓴ ꓠꓬ ꓖꓳ ꓟ ꓑꓶꓸ ꓓꓴ ꓦ ꓡꓱ ꓐꓳ ꓓꓻ ꓟ ꓡ ꓞꓳ ꓔꓯ ꓪꓴꓻ ꓝꓲ ꓪꓴꓻ ꓝꓲ ꓢꓲ ꓗꓸ ꓠꓯꓸ ꓗꓶꓸ ꓤ ꓖꓳ ꓡꓱ ꓐꓯ ꓖꓳ ꓟꓽ ꓓ꓿ ꓧꓪꓽ ꓒꓴ ꓓꓴ ꓓꓴ ꓛꓲ ꓢꓲ ꓐꓯ ꓖꓳ ꓟꓽ ꓓ ꓕꓱ ꓡꓱ ꓗꓷ ꓡꓰ ꓔꓬ꓿ ꓖꓳ ꓡꓱ ꓟꓲ ꓘꓳ ꓓꓳ ꓪ ꓘꓶꓸ ꓟꓴ ꓫꓵꓽ ꓠꓬ ꓪꓴꓻ ꓓꓻ ꓙꓳ꓿ ꓟꓲ ꓛꓬ ꓕꓱ ꓫꓵꓽ ꓠꓬ ꓪꓴꓻ ꓟꓽ ꓓ꓿ ꓕꓱ ꓟ ꓕꓯ ꓒ ꓙꓵꓽ ꓗ꓾ ꓮꓽ ꓟ ꓟꓵꓽ ꓗꓪ ꓮꓽ ꓟ ꓙꓵꓽ ꓗ ꓕꓱ ꓡꓱ ꓙꓳ ꓫꓵꓽ ꓥꓳ ꓥ꓿ ꓖꓳ ꓟ ꓡꓰ ꓐꓰ ꓣꓳ ꓔꓯ ꓥ ꓟꓲ ꓪꓴ-ꓢ ꓗꓴꓷꓼ ꓗꓪ ꓟ ꓑ ꓫꓬꓼ ꓥꓳ ꓐꓯ꓿ ꓒꓲ-ꓡꓲ-ꓒꓲ ꓕꓳ ꓶ 3 ꓕꓱ 20 ꓝꓲ ꓗꓪ ꓠꓬ ꓠꓴ ꓪꓽ ꓠꓽ ꓟꓴꓽ ꓗꓪ ꓗꓪ ꓟ ꓑ ꓫꓬꓼ ꓥꓳ꓿ ꓠꓬꓲ ꓗꓪ ꓐꓰ ꓡ ꓠꓹ ꓟ ꓚꓬꓴ ꓢꓲ ꓒꓽ ꓓꓴ ꓔꓯ ꓡꓳ ꓠꓬꓹ ꓔꓬ ꓥꓳ ꓕꓱ ꓡꓱ ꓐꓯˍ ꓥ꓿ ꓖꓳ ꓡꓱ ꓠꓬꓲ ꓕꓱ ꓗꓪ ꓣꓳ ꓮꓽ ꓟ ꓗꓴꓷꓼ ꓗꓪ ꓮꓽ ꓟ ꓑ ꓫꓬꓼ ꓠꓬ ꓣꓳ ꓗꓸ ꓘꓳ ꓘꓳ ꓕꓱ ꓡꓱ ꓟꓲꓽ ꓬꓰ ꓠꓹ ꓣꓳ ꓕꓱ ꓡꓱ ꓙꓰ ꓠꓹ ꓟ ꓥꓳ꓿ ꓖꓳ ꓡꓱ ꓠꓬꓲ ꓟꓴꓽ ꓗꓪ ꓗꓴꓷꓼ ꓗꓪ ꓠꓬ ꓪꓴ-ꓢ ꓬꓲ ꓣꓱꓽ ꓮ ꓣꓳ ꓤ ꓕꓳ ꓶ ꓗꓪ ꓟꓲ ꓟꓽ ꓐꓳ ꓔ ꓢꓴ ꓠꓬꓲ ꓖꓳ ꓗꓪ ꓓꓵꓽ ꓙꓰ ꓟꓽ ꓓ ꓥ꓿ ꓟꓴꓽ ꓗꓪ ꓗꓴꓷꓼ ꓗꓪ ꓠꓬ ꓙꓱ-ꓣꓴ-ꓢ-ꓡꓱ ꓫꓵꓼ ꓕꓱ ꓟ ꓠꓬ ꓮ ꓟꓬ ꓟꓽ ꓞꓲ ꓡꓳꓸ ꓐꓲꓽˍ ꓟ ꓥ ꓟ ꓑꓶꓸ ꓓꓴ ꓟꓴꓽ ꓡꓳ ꓢ ꓘꓪ ꓡꓰ ꓟꓽ ꓙꓳ ꓐꓯˍ꓿ ꓖꓳ ꓟ ꓑꓶꓸ ꓓꓴ ꓟꓳꓸ ꓖꓶ ꓓꓴ ꓕꓳ 14 ꓕꓱ 13 ꓝꓲ ꓗꓪ ꓠꓬ ꓢꓲ ꓒꓽ ꓠꓯꓸꓼ ꓗꓪ ꓫꓵꓻ ꓢꓴ ꓠꓬ ꓶꓼ ꓙꓳ ꓫꓵꓹ ꓙꓳˍ ꓡꓳ꓿ ꓖꓳ ꓡꓱ ꓠꓬꓲ ꓟꓽ ꓫꓵꓻ ꓢꓴˍ ꓟꓲ ꓫꓵꓻ ꓢꓴˍ ꓟꓲ ꓪꓴ-ꓢ ꓗꓴꓷꓼ ꓠꓯꓸꓼ ꓗꓪ ꓓꓵꓽ ꓙꓰ ꓢꓴ ꓠꓬ ꓶꓼ ꓙꓳ ꓫꓵꓹ ꓙꓳˍ ꓟ ꓡ ꓞꓳ ꓒꓬꓱꓼ ꓡ ꓫꓵꓽ ꓥꓳ ꓥ꓿ ꓠꓬꓲꓸ ꓟꓲ ꓮꓽ ꓢꓳ ꓐꓯˍ ꓟ ꓡꓰ ꓐꓰ ꓪꓴꓽ ꓡ ꓟꓳꓻ ꓡ ꓔꓬ ꓟ ꓗꓴꓷꓼ ꓗꓪ ꓠꓯ ꓮꓽ ꓟ ꓖꓶ ꓙꓰ ꓠꓲꓹ ꓫꓵˍ ꓥꓳ꓿ ꓙꓰ ꓖꓶ ꓙꓰ ꓠꓹ ꓟ ꓢꓯꓼ ꓕꓵꓼ ꓔꓬ ꓥꓳ꓿ ꓒꓴ ꓖꓶ ꓢꓲ ꓖꓶ ꓙꓰ ꓠꓹ ꓥꓳ꓿ ꓖꓳ ꓡꓱˍ ꓟꓲ ꓪꓴ-ꓢ ꓬꓲ ꓗꓴꓷꓼ ꓗꓪ ꓓꓵꓽ ꓙˍ ꓟ ꓠꓬ ꓮ ꓣꓳ ꓤ ꓪꓴ-ꓢ ꓬꓲ ꓮ ꓣꓳ ꓤ ꓬꓲ ꓢꓯꓼ ꓟꓬ ꓕꓳ ꓶ ꓗꓪ ꓟꓽ ꓐꓳ ꓔ ꓠꓬ ꓮ ꓡꓲ ꓥ ꓟꓲ ꓓꓵꓽ ꓙꓰ ꓟꓽ ꓓ꓿ ꓪꓴ-ꓢ ꓬꓲ ꓮ ꓣꓳ ꓤ ꓢꓯꓼ ꓟꓬ ꓕꓳ ꓶ ꓗꓪ ꓐꓳ ꓔ ꓢꓴˍ ꓡꓰ ꓓꓵꓽ ꓙˍ ꓡꓳ ꓕꓱ ꓡꓱ ꓐꓯˍ꓿ ꓖꓳ ꓡꓱ ꓠꓬꓲ ꓣꓳ ꓦ ꓡꓱˍ ꓟ ꓣꓳ ꓣꓱꓽ ꓙ ꓔꓬ ꓟ ꓣꓳ ꓙꓵꓻ ꓔꓬ ꓟ ꓕꓱ ꓟ ꓠꓬ ꓪꓴ-ꓢ ꓗꓴꓷꓼ ꓗꓪ ꓓꓵꓽ ꓙꓰ ꓠꓹ ꓟ ꓐꓱ ꓶ ꓥꓳ꓿ ꓠꓬꓲꓸ ꓟꓲ ꓣꓳ ꓒ ꓕꓲ ꓕꓲ ꓜꓴꓽ ꓟ ꓔꓯ ꓠꓴ ꓡꓰ ꓟꓴꓽ ꓗꓪ ꓙꓰˍ ꓐꓯ ꓠꓴ ꓮ ꓔꓯ ꓞꓲꓼ ꓠꓬꓲ ꓮ ꓡꓲ ꓐꓯ ꓡ ꓢꓲ ꓠꓴ ꓒ ꓕꓲ ꓠꓴ ꓡꓰ ꓟꓴꓽ ꓗꓪ ꓙꓰˍ ꓐꓯ ꓔ ꓮ ꓐꓶ ꓮ ꓜ ꓠꓯꓸ ꓖꓶ ꓮ ꓓꓲ ꓐꓯ ꓡ ꓥꓳ꓿ ꓠꓴ ꓒ ꓕꓲ ꓟ ꓔꓯ ꓮ ꓡꓲ ꓟꓴꓽ ꓗꓪ ꓙꓰˍ ꓐꓯ ꓔ ꓮ ꓐꓶ ꓮ ꓜ ꓠꓯꓸ ꓐꓯ ꓡ ꓠꓴ ꓣꓳ ꓦ ꓡꓱˍ ꓟ ꓬꓲ ꓚꓰ ꓥ ꓟꓲ ꓪꓴ-ꓢ ꓗꓴꓷꓼ ꓗꓪ ꓓꓵꓽ ꓙꓰ ꓠꓹ ꓟ ꓥꓳ꓿ ꓖꓳ ꓡꓱ ꓠꓬꓲ ꓪꓴ-ꓢ ꓗꓴꓷꓼ ꓗꓪ ꓓꓵꓽ ꓙꓰˍ ꓟ ꓗꓪ ꓮ ꓡꓲ ꓫꓵꓽ ꓑꓶꓸ ꓓꓴ ꓥ ꓟꓲ ꓗꓽ ꓔ ꓓꓴ ꓕꓽ ꓗꓷ ꓡꓰ ꓝꓲ꓿ ꓪꓴ-ꓢ ꓗꓴꓷꓼ ꓗꓪ ꓓꓵꓽ ꓙꓰˍ ꓟ ꓠꓬ ꓮꓽ ꓘꓶꓸ ꓒꓵꓽˍ ꓟ ꓥ ꓡꓳ꓿ ꓖꓳ ꓡꓱ ꓠꓬꓲ ꓠꓬꓲꓸ ꓟꓲ ꓟꓴꓽ ꓡꓳ ꓗꓪ ꓣꓳ ꓢꓳ ꓗꓷˍ ꓟ ꓠꓬ ꓮ ꓡꓲ ꓫꓵꓽ ꓡ ꓞꓳ ꓠꓬ ꓪꓴ-ꓢ ꓗꓴꓷꓼ ꓠꓯꓸꓼ ꓗꓪ ꓓꓵꓽ ꓙꓰˍ ꓡ ꓐꓯ ꓕꓯ ꓣꓳ ꓠꓲꓹ ꓟ ꓫꓬꓹ ꓔꓱꓹ ꓫꓬꓹ ꓡꓶꓸ ꓢꓴ ꓠꓬ ꓪꓴ-ꓢ ꓗꓴꓷꓼ ꓗꓪ ꓓꓵꓽ ꓙꓰ ꓓꓻˍ ꓡꓳ꓿ ꓠꓬꓲ ꓘꓶꓻ ꓕꓲ ꓘꓶꓽ ꓠꓬ ꓦꓻ ꓗꓪ ꓫꓬꓹ ꓦꓵˍ ꓟ ꓡ ꓞꓳ ꓠꓬ ꓪꓴ-ꓢ ꓗꓴꓷꓼ ꓗꓪ ꓓꓵꓽ ꓙꓰ ꓓꓻˍ ꓡꓳ꓿ ꓢ ꓘꓶꓻ ꓕꓲ ꓘꓶꓽ ꓗꓪ ꓠꓬ ꓪꓴ-ꓢ ꓬꓲ ꓮ ꓣꓳ ꓤ ꓢꓯꓼ ꓟꓬ ꓕꓳ ꓗꓪ ꓐꓳ ꓔ ꓢꓴ ꓠꓬ ꓪꓴ-ꓢ ꓗꓴꓷꓼ ꓗꓪ ꓢꓲ ꓒꓽ ꓗꓴꓷꓼ ꓗꓪ ꓓꓵꓽ ꓙꓰˍ ꓡꓳ ꓐꓯˍ ꓟ ꓪꓴ-ꓢ ꓗꓴꓷꓼ ꓔꓯ ꓓꓵꓽ ꓙꓰˍ ꓟ ꓔꓯ ꓟꓳꓸ ꓗꓳꓸ ꓙꓱꓽ ꓢꓴ ꓟꓸ ꓟꓲ ꓤ ꓓꓴ ꓓꓴ ꓤ ꓢꓯꓼ ꓖꓶ ꓓꓴ ꓕꓲ ꓖ ꓕꓲ ꓘꓶꓽ ꓕꓱ ꓡꓱ ꓛꓰ ꓥꓳ꓿ ꓪꓴ-ꓢ ꓢꓲ ꓡꓲ ꓟ ꓐꓱ ꓣꓱꓽ ꓛꓰ ꓣꓳꓽ ꓙꓲ ꓢꓴ ꓠꓯꓸꓼ ꓗꓪ ꓑꓯꓹ ꓟꓶ ꓡꓰ ꓝꓲ꓿ ꓪꓽ ꓓꓴ ꓓꓴ ꓕꓲ ꓟ ꓘꓴ ꓢꓲ ꓓꓴ ꓥꓳ꓿ ꓮ ꓐꓽꓳ ꓫꓸ ꓟꓳ ꓠꓬꓲꓸ ꓟꓲ ꓟꓸ ꓟꓲ ꓓꓴ ꓓꓴ ꓕꓲ ꓖ ꓕꓲ ꓘꓶꓽ ꓤ ꓢꓳ ꓗꓷˍ ꓡꓳ꓿ ꓥꓪ ꓠꓴ ꓮ ꓡꓲ ꓕꓲ ꓣꓳ ꓥ ꓟꓲ ꓠꓴ ꓠꓯꓸꓼ ꓗꓪ ꓕꓶꓻ ꓡꓰ ꓠꓹ ꓟ ꓮꓽ ꓘꓶꓸ ꓣꓴ ꓚꓬꓸ ꓡꓳ꓿ ꓢꓲ ꓒꓽ ꓔꓯ ꓟꓬ ꓔꓱꓹ ꓡꓳꓸ ꓢꓲ ꓙꓵꓻ ꓠꓲꓹ ꓗꓪ ꓐꓰ ꓡꓳꓹ ꓬꓰ ꓗꓪ ꓛꓲ ꓫꓱꓽ ꓐ ꓡ ꓝꓲ꓿ ꓠꓬꓲꓸ ꓟꓲ ꓐꓯ ꓘꓶꓽ ꓢꓳ ꓗꓷˍ ꓟ ꓡꓰ ꓐꓰ ꓥꓪ ꓠꓴꓽ ꓥ ꓟꓲ ꓪꓴ-ꓢ ꓠꓴ ꓑ ꓫꓬꓼ ꓥ ꓟ ꓡꓰ ꓐꓰ ꓪꓴ-ꓢ ꓠꓴ ꓗꓴꓷꓼ ꓗꓪ ꓓꓵꓽ ꓙꓰ ꓢꓴ ꓥ ꓕꓯ ꓠꓽ ꓪꓴ-ꓢ ꓠꓯꓸꓼ ꓗꓪ ꓪ ꓜꓲ ꓕꓲ ꓡꓰ ꓢꓲ ꓕꓲ ꓠꓬꓲ ꓐꓱ ꓕꓲ ꓠꓬꓲ ꓢꓯꓸ ꓔꓬ ꓟ ꓠꓬ ꓪꓴ-ꓢ ꓠꓴ ꓔꓯ ꓦ ꓡꓱ ꓐꓳ ꓠꓴ ꓐꓰ ꓙꓻ ꓡꓯꓽ ꓘꓳ ꓢꓲ ꓢꓯꓸ ꓔꓬ ꓐ ꓡ ꓟ ꓠꓴ ꓤ ꓠꓱ ꓒꓬꓱꓼ ꓡ ꓝꓲ ꓡꓯ꓿ ꓮꓽ ꓙꓵ ꓟ ꓪꓴꓸ ꓗꓪ ꓶꓼ ꓥꓳꓽ ꓙꓱꓽ ꓖꓶ ꓡꓯ꓿ ꓐꓯ ꓘꓶꓽ ꓢꓳ ꓗꓷˍ ꓟ ꓕꓽ ꓟꓲ ꓡꓰ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿